Merry Christmas. Merry Christmas. ꓦꓬꓼ ꓠꓬꓲ ꓗꓪ ꓮꓽ ꓙꓵ ꓢꓴ ꓔꓯ ꓧꓪ ꓧꓪ ꓣꓳ ꓐꓱ ꓶ ꓮ ꓡꓲ ꓐꓯ꓾ ꓣꓳ ꓐꓱ ꓶ ꓬꓰ-ꓢꓴ ꓦꓵꓻ ꓡ ꓗꓷꓳ꓿ ꓠꓲꓹ ꓘꓪ ꓫꓵˍ ꓟ ꓐꓯ ꓖꓴ ꓟꓽ ꓓ ꓥ꓿ ꓮ ꓠꓬꓲ ꓟꓸ ꓟꓲ ꓕꓲ ꓝꓲꓸ ꓪꓰ ꓠꓲ ꓡꓴꓽ ꓘꓹ ꓕꓳ ꓶ 2 ꓕꓱ 1 ꓝꓲꓸ ꓗꓪ ꓐꓰ 7 ꓝꓲꓸ ꓗꓪ ꓛꓲ ꓥꓳ꓿ ꓖꓳ ꓡꓱ ꓥ ꓟꓲ ꓕꓱ ꓗꓪ ꓐꓰ 7 ꓝꓲꓸ ꓔꓯ ꓪꓰ ꓠꓲ ꓬꓲ ꓠꓬ ꓤ ꓪꓴꓽ ꓕꓲ ꓣꓳ ꓦꓵꓻ ꓡ ꓕꓯ ꓮ ꓑꓱ ꓡꓱ ꓕꓱ ꓢꓲ ꓬꓲ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓡꓴ ꓕꓴ ꓗꓪ ꓫꓵꓻ ꓔ ꓡꓳ꓿ ꓪꓴ-ꓢ ꓐꓯ ꓘꓶ ꓑ ꓙꓽ ꓢꓴ ꓮꓽ ꓙꓵ ꓕꓯꓽ ꓢꓲ ꓗꓪ ꓪꓴ-ꓢ ꓡꓰ ꓙꓲˍ ꓟ ꓶꓼ ꓥꓳ ꓙꓱꓽ ꓖꓶ ꓡ ꓝꓲ꓿ ꓠꓬꓲꓸ ꓠꓬꓲ ꓟꓸ ꓟꓲ ꓕꓱ ꓟ ꓗꓪ ꓐꓰ ꓣꓳ ꓔꓲꓸ ꓤ ꓖꓴ ꓡꓰ ꓬꓰ-ꓢꓴ ꓦꓵꓻ ꓡ ꓟ ꓬꓲ ꓔꓶ ꓙꓱꓼ ꓔꓯ ꓣꓳ ꓮ ꓔꓲꓸ ꓖꓴ ꓡꓰ ꓓꓴꓽ ꓙꓽ ꓠꓲꓹ ꓫꓵˍ ꓥ꓿ ꓬꓰ-ꓢꓴ ꓦꓵꓻ ꓡ ꓟ ꓬꓲ ꓔꓶ ꓙꓱꓼ ꓬꓲ ꓕꓲ ꓟꓳꓼ ꓖꓴ ꓡꓰ ꓐꓯˍ ꓥꓳ꓿ ꓖꓳ ꓠꓬꓲꓸ ꓠꓬꓲ ꓥ ꓠꓬ ꓮ ꓟꓶ ꓟ ꓦꓬꓼ ꓠꓬꓲ ꓕꓱ ꓕꓲ ꓝꓲꓸ ꓗꓪ ꓠꓬꓲꓸ ꓠꓬꓲ ꓐꓯ ꓡꓰ ꓐꓯ ꓟ ꓥ ꓕꓱ ꓕꓲ ꓝꓲꓸ ꓗꓪ ꓠꓬ ꓕꓲ ꓟꓲ ꓠꓯ ꓡꓱꓸꓼ ꓠꓴꓽ ꓗꓴꓸ ꓓꓵ ꓓꓵ ꓮꓽ ꓙꓵ ꓢꓴ ꓠꓬ ꓠꓲꓹ ꓒꓴ ꓗꓹ ꓛꓲ ꓠꓬꓲ ꓘꓵꓽ ꓢꓲ ꓟꓽ ꓢꓲ ꓬꓰˍ ꓟ ꓦꓬꓼ ꓠꓬꓲ ꓥ꓿ ꓝꓮꓲ ꓟꓽ ꓞꓲ ꓕꓲ ꓟꓲ ꓠꓯ ꓡꓱꓸꓼ ꓗꓪ ꓠꓴꓽ ꓗꓴꓸ ꓓꓵ ꓓꓵ ꓮꓽ ꓙꓵ ꓟ ꓔꓯ ꓢꓪꓸ ꓠꓬꓲˍ ꓕꓯ ꓘꓵꓽ ꓢꓲ ꓟꓽ ꓢꓲ ꓦꓬꓼ ꓠꓬꓲ ꓥ ꓢꓲ ꓠꓬꓲ ꓬꓰ-ꓢꓴ ꓦꓵꓻ ꓑꓮꓲ ꓬꓰˍ ꓟ ꓥꓳ꓿ ꓥ ꓠꓬ ꓕꓲ ꓣꓳ ꓛꓳꓽ ꓕꓲ ꓣꓳ ꓡꓯꓼ ꓫꓴ ꓖꓶ ꓡꓯꓽ ꓘꓳˍ ꓟ ꓦꓬꓼ ꓠꓬꓲ ꓓꓽ ꓟ ꓥꓳ ꓐꓰ ꓣꓳ ꓮꓽ ꓛꓲ ꓢꓴ ꓓꓴꓽ ꓙꓽ ꓛꓲˍ ꓡꓳ꓿ ꓠꓬꓲꓸ ꓠꓬꓲ ꓥꓪ ꓠꓴꓽ ꓡꓰ ꓮꓽ ꓘꓶꓸ ꓘꓵꓽ ꓢꓲ ꓟꓽ ꓢꓲ ꓡꓯꓼ ꓫꓴ ꓪ ꓟꓽ ꓑꓶꓸ ꓓꓴ ꓠꓬꓲ ꓮꓽ ꓘꓶꓸ ꓠꓲꓹ ꓘꓪ ꓫꓵˍ ꓥ꓿ ꓠꓬꓲꓸ ꓠꓬꓲ ꓕꓲ ꓣꓳ ꓡꓰ ꓕꓲ ꓣꓳ ꓥ ꓟꓲ ꓘꓵꓽ ꓢꓲ ꓟꓽ ꓢꓲ ꓡꓯꓼ ꓫꓴ ꓪ ꓢꓴ ꓖꓴ ꓙꓳˍ ꓥꓳ꓿ ꓕꓲ ꓟꓲ ꓠꓯ ꓡꓱꓸꓼ ꓗꓪ ꓠꓬ ꓕꓲ ꓦꓲ ꓢꓴ ꓗꓪ ꓖꓶ ꓡꓯꓽ ꓘꓳˍ ꓟ ꓙꓳˍ꓾ ꓫꓵꓻ ꓤ ꓪꓳꓽ ꓤ ꓔꓯ ꓖꓶ ꓡꓯꓽ ꓘꓳˍ ꓟ ꓙꓳˍ꓾ ꓢꓷꓸ ꓡꓯꓽ ꓘꓳ ꓢꓴ ꓔꓯ ꓖꓶ ꓡꓯꓽ ꓘꓳˍ ꓟ ꓙꓳˍ꓾ ꓠꓵꓻ ꓠꓲꓹ ꓛꓳꓽ ꓒꓯꓹ ꓔꓯ ꓖꓶ ꓡꓯꓽ ꓘꓳˍ ꓟ ꓙꓳˍ ꓥꓳ꓿ ꓮ ꓠꓬꓲ ꓡꓯꓼ ꓫꓴ ꓖꓶ ꓡꓯꓽ ꓘꓳˍ ꓟ ꓦꓬꓼ ꓠꓬꓲ ꓥ ꓟ ꓐꓰ ꓕꓲ ꓡꓰ ꓡꓯꓼ ꓫꓴ ꓟꓶˍ ꓕꓯ ꓠꓴ ꓗꓹ ꓛꓲ ꓟꓽ ꓗꓹ ꓛꓲ꓾ ꓮꓸ ꓓꓲꓽ ꓗꓹ ꓛꓲˍ ꓡꓳ꓿ ꓕꓱ ꓟ ꓔꓯ ꓢꓲ ꓗꓪ ꓬꓲ ꓞꓲ ꓚ ꓗꓹ ꓛꓲˍ ꓟ ꓪꓴ-ꓢ ꓡꓯꓼ ꓫꓴ ꓮꓽ ꓟ ꓟꓶˍ꓾ ꓪꓴ-ꓢ ꓡꓯꓼ ꓫꓴ ꓓꓽ ꓟ ꓢꓲ ꓒꓽ ꓬꓰ-ꓢꓴ ꓙꓲ-ꓢꓴ ꓪꓴ-ꓢ ꓬꓲ ꓮ ꓐꓲ ꓡꓯꓼ ꓫꓴ ꓓꓽ ꓟ ꓕꓲ ꓟꓲ ꓠꓯ ꓡꓱꓸꓼ ꓡ ꓞꓳ ꓟꓶ ꓡꓰ ꓟꓽ ꓟꓶ ꓡꓰ꓾ ꓟꓶ ꓡꓰˍ ꓡꓳ꓿ ꓮ ꓟꓯ꓿ ꓠꓲꓹ ꓘꓪ ꓫꓵˍ ꓟ ꓕꓱ ꓡꓯꓼ ꓥꓳ꓿ ꓘꓵꓽ ꓢꓲ ꓟꓽ ꓢꓲ ꓦꓬꓼ ꓠꓬꓲ ꓬꓰ ꓥꓳ ꓐꓰ ꓠꓬꓲꓸ ꓠꓬꓲ ꓣꓳ ꓐꓳ ꓠꓲꓹ ꓘꓴ ꓜꓲ ꓞꓳ ꓗꓪ ꓕꓱ ꓡꓱ ꓟꓲꓽ ꓙꓲ ꓟꓲꓽ ꓡꓳꓸ ꓢꓴ ꓡꓰ ꓐꓯ ꓒꓬꓱ ꓗꓷ ꓟ ꓐꓰ ꓕꓲ ꓡꓰ ꓙꓽ ꓖꓶ ꓧꓪ ꓟ ꓠꓬ ꓤ ꓡꓰ ꓤ ꓠꓬꓲ ꓟꓽ ꓟꓶ ꓠ ꓗꓪ ꓛꓲ ꓢꓯꓼ ꓕꓴ ꓔꓬ꓿ ꓮꓸ ꓫꓵ ꓑꓶꓸ ꓓꓴ ꓠꓲꓹ ꓒꓴ ꓗꓹ ꓛꓲˍ ꓟ ꓑꓶꓸ ꓓꓴ ꓥ ꓐꓯ ꓠꓴ ꓟ ꓥ꓿ ꓝꓮꓲ ꓟꓽ ꓢꓲ ꓗꓹ ꓛꓲˍ ꓟ ꓦꓬꓼ ꓠꓬꓲ ꓕꓱ ꓟ ꓗꓪ ꓕꓲ ꓐꓱ ꓠꓬ ꓡꓰ ꓐꓯ ꓬꓰ-ꓢꓴ ꓧꓪꓯ ꓡꓯ ꓕꓱ ꓥ ꓟ ꓥ꓿ ꓬꓰ-ꓢꓴ ꓧꓪꓯ ꓡꓯ ꓐꓯ ꓢꓲ ꓮ ꓡꓲ ꓬꓰ ꓕꓲ ꓦꓲ ꓓꓯ ꓕꓲ ꓦꓲ ꓫꓵꓸ ꓕꓲ ꓦꓲ ꓬꓯꓼ ꓥꓳ꓿ ꓕꓲ ꓚꓬꓸ ꓝꓲ ꓕꓲ ꓘꓹ ꓚꓳ ꓡꓳ ꓡꓳ ꓗꓪ ꓡꓰ ꓬꓰ Merry Christmas ꓐꓯ ꓢꓲ ꓠꓬꓲ ꓥꓳ꓿ ꓬꓲ ꓓꓳꓽ ꓐꓯ ꓒꓬꓱˍ ꓟ ꓬꓰ-ꓢꓴ ꓧꓪ ꓟ ꓐꓯ ꓢꓲ ꓟꓴꓽ ꓪꓽ ꓖꓪ ꓚꓳˍ ꓟ ꓮ ꓡꓲ ꓠꓬꓲ ꓖꓳ ꓟ ꓠꓬ ꓮꓸ ꓫꓵ ꓑꓶꓸ ꓓꓴ ꓥ꓾ ꓠꓲꓹ ꓒꓴ ꓗꓹ ꓛꓲˍ ꓟ ꓑꓶꓸ ꓓꓴ ꓥ꓿ ꓮꓸ ꓫꓵ ꓦꓬꓼ ꓠꓬꓲ ꓥ꓾ Merry Christmas ꓦꓬꓼ ꓠꓬꓲ ꓥ꓿ ꓮ ꓡꓲ ꓠꓬꓲ ꓕꓱ ꓕꓲ ꓙꓵꓹ ꓗꓪ ꓬꓰ-ꓢꓴ ꓦꓵꓻ ꓡ ꓟ ꓬꓲ ꓔꓶ ꓙꓱꓼ ꓢ ꓟ ꓐꓯ ꓥꓳ꓿ ꓬꓲ ꓪꓴꓸ ꓕꓲ ꓟ ꓗꓹ ꓛꓲˍ ꓟ ꓓꓳꓽ ꓚ ꓟꓸ ꓖꓶ ꓠꓹ ꓟ ꓕꓲ ꓟ ꓐꓯ ꓢꓯꓼ ꓠꓲ ꓠꓬꓲ ꓟ ꓕꓲ ꓟ ꓠꓬ ꓢꓯꓼ ꓟꓬ ꓝꓸ ꓟꓶ ꓡꓰ ꓠꓹ ꓟ ꓥ ꓡꓳ꓿ ꓢ ꓟ ꓕꓲ ꓟ ꓠꓬ ꓪꓴ-ꓢ ꓐꓰ ꓟꓲ ꓠꓯ ꓡ ꓞꓳ ꓧꓳꓹ ꓡꓰ ꓠꓹ ꓟ ꓬꓰ-ꓢꓴ ꓣꓳ ꓐꓱ ꓶ ꓦꓵꓻ ꓡ ꓗꓷꓳ꓿ ꓮ ꓙꓵ ꓬꓲ ꓪꓴꓸ ꓕꓲ ꓟ ꓗꓹ ꓛꓲˍ ꓟ ꓓꓳꓽ ꓚ ꓟꓸ ꓖꓶ ꓠꓹ ꓟ ꓥꓳ꓿ ꓬꓰ-ꓢꓴ ꓟꓲ ꓠꓯ ꓗꓪ ꓦꓵꓻ ꓡ ꓟ ꓦꓬꓼ ꓠꓬꓲ ꓗꓪ ꓡꓴꓽ ꓘꓹ ꓕꓳ 2 ꓕꓱ 1 ꓝꓲꓸ ꓗꓪ ꓐꓰ 7 ꓝꓲꓸ ꓗꓪ ꓛꓲ ꓥꓪ 7 ꓝꓲꓸ ꓡꓰ ꓵ ꓔ ꓟ ꓥ꓿ ꓢꓲ ꓢ ꓗꓴ ꓢꓲ ꓔꓴ ꓡꓰ ꓣꓳ ꓟ ꓪ ꓔꓲ ꓙꓲˍ ꓟ ꓟꓵ ꓮꓽ ꓚꓵ ꓗꓪ ꓔꓬ ꓢꓴ ꓵ ꓟꓲ ꓐꓳ ꓠ ꓗꓹ ꓡꓳ ꓐꓰ ꓕꓵꓼ ꓪ ꓖꓶˍ ꓟ ꓦꓬꓼ ꓠꓬꓲ ꓗꓪ ꓥ ꓐꓷ꓿ ꓖꓳ ꓟ ꓐꓳ ꓠꓴ ꓠꓬꓲ ꓡ ꓞꓳ ꓠꓬ ꓖꓳ ꓕꓲ ꓦꓬꓼ ꓠꓬꓲ ꓗꓪ ꓞꓳ ꓤ ꓵ ꓟꓲ ꓐꓳ ꓠꓹ ꓟ ꓦꓬꓼ ꓠꓬꓲ ꓥ ꓢꓲ ꓠꓬꓲ ꓔꓯ ꓗꓪ ꓚꓲ ꓡꓲ ꓠꓴ ꓠꓬ ꓮ ꓡꓲ ꓐꓯ ꓫꓵꓻ ꓡꓲ ꓬꓰ ꓟꓵ ꓢꓲ ꓒ ꓣꓱꓽ ꓔꓯ ꓬꓲ ꓪꓴꓸ ꓕꓲ ꓧꓪ ꓟꓲ ꓐꓳˍ ꓟ ꓥ ꓡꓳ ꓕꓱ ꓡꓱ ꓐꓯˍ ꓟ꓿ ꓖꓳ ꓠꓬꓲ ꓕꓱ ꓗꓪ ꓬꓳ-ꓢꓷ ꓥ ꓟꓲ ꓓ-ꓪꓴ ꓕꓲ ꓪꓴꓽ ꓢꓴ ꓥ ꓠꓬꓲ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓓ-ꓪꓴ ꓦꓵꓻ ꓖꓴ ꓬꓴ-ꓔ ꓟꓴ ꓐꓱ-ꓡꓱ-ꓦꓱ ꓗꓪ ꓓꓯ ꓙꓰˍ ꓡꓳ꓿ ꓟꓸ ꓟꓲ ꓟꓽ ꓣꓳ ꓖꓳ ꓗꓪ ꓓꓵꓽ ꓙ ꓠꓬꓲ ꓟ ꓥ꓿ ꓖꓳ ꓠꓬꓲ ꓖꓳ ꓗꓪ ꓖꓳ ꓡꓱ ꓓꓯ ꓙꓰˍ ꓕꓯ ꓟ-ꓡꓲ ꓥ ꓟꓲ ꓟꓲ ꓐꓳ ꓠꓹ ꓟ ꓙꓰˍ ꓥ ꓕꓱ ꓡꓱ ꓐꓯˍ꓿ ꓖꓳ ꓕꓯ ꓠꓬ ꓟ-ꓡꓲ ꓠꓬ ꓬꓲ ꓖꓳ ꓓꓱ ꓡꓲꓽˍ ꓡꓳ꓿ ꓤ ꓠꓱ ꓦꓵˍ ꓟ ꓦꓬꓼ ꓠꓬꓲ ꓛꓲ ꓡ ꓡꓳ ꓐꓰ ꓟꓸ ꓟꓲ ꓕꓳ ꓗꓪ ꓕꓱ ꓡꓱ ꓡꓳꓸ ꓟꓳˍ ꓥ꓿ ꓖꓳ ꓡꓱ ꓠꓬꓲ ꓚꓵ ꓚꓵ ꓣꓳ ꓮꓽ ꓢꓳ ꓵ ꓗꓷ ꓟ ꓗꓪ ꓬꓲ ꓠꓬ ꓤ ꓪꓴꓽ ꓕꓲ ꓣꓳ ꓦꓵ ꓡ ꓕꓯ ꓮ ꓑꓱ ꓡꓰ ꓕꓱ ꓢꓲ ꓬꓲ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓡꓴ ꓕꓴ ꓗꓪ ꓫꓵꓻ ꓓꓻˍ ꓡꓳ꓿ ꓕꓱ ꓟ ꓠꓬ ꓣꓳ ꓮꓽ ꓚꓵ ꓢꓴ ꓠꓲꓹ ꓟ ꓗꓪ ꓟꓯꓼ ꓓ ꓟ ꓟꓸ ꓟꓲ ꓝꓲ ꓥ ꓪ ꓐꓯ ꓠꓴ ꓟ ꓕꓽ ꓟꓲ ꓡꓰ ꓝꓲ꓿ ꓖꓳ ꓡꓱ ꓠꓬꓲ ꓕꓱ ꓗꓪ ꓡꓴꓽ ꓘꓹ ꓕꓳ 2 ꓕꓱ 8 ꓝꓲ ꓗꓪ ꓐꓰ 20 ꓝꓲ ꓗꓪ ꓟ ꓔꓯ ꓣꓳ ꓡꓳꓸ ꓠꓬꓲ ꓕꓯ ꓠꓬ ꓖꓳ ꓕꓯ ꓬꓰ-ꓢꓴ ꓢꓷꓸˍ ꓟ ꓬꓰ-ꓢꓴ ꓦꓵˍ ꓟ ꓦꓬꓼ ꓠꓬꓲ ꓗꓪ ꓥꓳ꓿ ꓖꓳ ꓕꓲ ꓟꓴꓽ ꓗꓪ ꓮ ꓣꓳ ꓡꓳꓸ ꓢꓴ ꓠꓬ ꓡꓲ ꓛꓲ ꓗꓪ ꓢ ꓘꓪ ꓕꓯ ꓮ ꓡꓲ ꓐꓯ ꓮ ꓣꓳ ꓜꓳꓽ ꓔꓯ ꓦꓴꓽ ꓠꓬꓹ ꓔꓬ ꓥ ꓡꓳꓸ ꓔꓬ ꓥ ꓙꓳ꓿ ꓖꓳ ꓠꓬ ꓖꓳ ꓕꓯ ꓢꓲ ꓒꓽ ꓝꓲ ꓓꓴ ꓠꓬ ꓬꓲ ꓪꓽ ꓑ ꓕꓲ ꓗꓪ ꓦꓰꓼ ꓡ ꓢꓲ ꓢꓲ ꓒꓽ ꓬꓲ ꓐꓱ ꓡꓱ ꓡꓱ ꓟ ꓬꓲ ꓪꓽ ꓚꓳ ꓡꓳ ꓡꓳ ꓗꓪ ꓡꓯꓸ ꓡ ꓠꓬꓲ ꓬꓲ ꓪꓽ ꓮꓽ ꓙꓵ ꓢꓴ ꓮ ꓡꓲ ꓗꓷ ꓡꓰ ꓐꓯ ꓮꓽ ꓘꓶꓸ ꓙꓳ ꓡꓰ ꓪ꓿ ꓮ ꓠꓯ ꓕꓱ ꓟ ꓠꓯ ꓓꓴꓽ ꓙ ꓟꓶ ꓓꓴ ꓥꓳ꓿ ꓮ ꓡꓲ ꓗꓷ ꓡ ꓢꓯꓸ ꓕꓲ ꓕꓶꓻ ꓡꓯꓼ ꓗꓷ ꓓꓯ ꓣꓳ ꓡꓰ ꓫꓵꓸ ꓬꓰ ꓥꓳ ꓟꓽ ꓥ꓿ ꓬꓲ ꓪꓽ ꓥ ꓟꓲ ꓫꓵꓸ ꓡꓰ ꓐꓷˍ ꓥꓳ꓿ ꓮꓽ ꓘꓶꓸ ꓝꓲꓽ ꓡꓰ ꓮꓽ ꓘꓶꓸ ꓙꓳ ꓡꓰ꓿ ꓖꓳ ꓡꓱ ꓥ ꓟꓲ ꓬꓲ ꓪꓽ ꓔꓯ ꓮ ꓡꓲ ꓐꓯ ꓮ ꓠꓯ ꓟꓴꓽ ꓗꓪ ꓝꓲ ꓓꓴ ꓐꓴ ꓡꓰ ꓬꓲ ꓪꓽ ꓔꓯ ꓮ ꓡꓲ ꓐꓯ ꓖꓶ ꓮꓽ ꓘꓶꓸ ꓗꓹ ꓛꓲˍ ꓟ ꓬꓲ ꓪꓽ ꓔꓯ ꓕꓱ ꓡꓱ ꓐꓯ ꓖꓶˍ ꓥ꓿ ꓟꓴꓽ ꓗꓪ ꓝꓲ ꓓꓴ ꓡꓰ ꓕꓽ ꓙꓳ ꓠ ꓠꓹ ꓥꓪ ꓠꓬ ꓞꓳ ꓫꓵꓽ ꓮꓽ ꓙꓵ ꓟ ꓐꓱ ꓮꓽ ꓘꓶꓸ ꓙꓲˍ ꓟ ꓓꓳꓽ ꓠꓴ ꓪꓽ ꓔꓯ ꓐꓯ ꓖꓶ ꓡ ꓟ ꓥ꓿ ꓐꓯ ꓖꓶ ꓡ ꓟ ꓥꓳ꓿ ꓮ ꓡꓲꓳ ꓐꓯ ꓠꓬ ꓠꓬꓲꓸ ꓠꓬꓲ ꓓ-ꓪꓴ ꓡꓳ ꓒꓱ ꓗꓪ ꓠꓴ ꓪꓽ ꓐꓱ ꓶ ꓚꓱꓹ ꓢꓲ ꓒꓽ ꓕꓲ ꓣꓳ ꓦꓵꓻ ꓔꓺꓳ꓿ ꓬꓲ ꓠꓬ ꓮꓽ ꓟ ꓐꓯ ꓢꓲ ꓒꓽ ꓙꓲ-ꓢꓴ ꓥ ꓡꓳ꓿ ꓮ ꓟꓯ꓿ ꓮ ꓠꓬꓲ ꓗꓪ ꓛꓲ ꓠꓲꓹ ꓘꓪ ꓫꓵ ꓓꓴ ꓐꓯ ꓝꓮꓲ ꓟꓽ ꓞꓲ ꓗꓳ ꓐꓴ ꓝꓸ ꓢꓲ ꓐꓯ ꓠꓬ ꓮꓽ ꓘꓶꓸ ꓟꓽ ꓐꓯ ꓟꓽ ꓥ꓿ ꓞꓳ ꓫꓵꓽ ꓞꓳ ꓙꓲꓽ ꓔꓯ ꓗꓪ ꓞꓳ ꓫꓵꓽ ꓞꓳ ꓙꓲꓽ ꓐꓱ ꓶ ꓮꓸ ꓓꓲꓽ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓥꓳ ꓔꓯ꓿ ꓮ ꓡꓲ ꓐꓯ ꓠ ꓠꓹ ꓥꓪ ꓠꓬ ꓞꓳ ꓫꓵꓽ ꓮꓽ ꓙꓵ ꓢꓴ ꓐꓱ ꓶ ꓮꓽ ꓘꓶꓸ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓥꓳ ꓕꓱ ꓡꓱ ꓐꓯˍ ꓟ꓿ ꓖꓳ ꓠꓬꓲ ꓖꓳ ꓕꓯ ꓬꓰ-ꓢꓴ ꓦꓵꓻ ꓡ ꓟ ꓕꓱ ꓟ ꓠꓬ ꓮꓽ ꓘꓶꓸ ꓗꓹ ꓛꓲˍ ꓟ ꓓꓳꓽ ꓥ ꓠꓬ ꓓꓳꓽ ꓫꓵꓼ ꓬꓲ ꓫꓵꓼ ꓕꓱ ꓟ ꓗꓹ ꓛꓲˍ ꓟ ꓓꓳꓽ ꓐꓯ ꓖꓶ ꓡ ꓟ ꓘꓴꓽ ꓠꓯꓸꓼ ꓗꓪ ꓓꓴꓽ ꓙꓽ ꓠꓬꓲˍ ꓕꓯ ꓬꓲ-ꓢꓷ-ꓡꓰ ꓐꓴ ꓪꓴ-ꓢ ꓑ ꓫꓬꓼ ꓐꓴ ꓕꓲ ꓪꓳꓼ ꓐꓱ ꓶ ꓡꓰ ꓟꓽ ꓥ ꓐꓷ ꓕꓲ ꓕꓲ ꓡꓳꓸ ꓟꓳˍ ꓥ꓿ ꓮ ꓡꓲ ꓐꓯ ꓠ ꓠꓹ ꓞꓳ ꓫꓵꓽ ꓮꓽ ꓙꓵ ꓢꓴ ꓐꓱ ꓶ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓥꓳ ꓐꓯˍ ꓥꓳ꓿ ꓖꓳ ꓕꓯ ꓮꓽ ꓙꓵ ꓢꓴ ꓞꓳ ꓫꓵꓽ ꓞꓳ ꓙꓲꓽ ꓕꓲ ꓟꓲ ꓠꓯ ꓡꓱꓸꓼ ꓟ ꓐꓱ ꓶ ꓗꓹ ꓛꓲˍ ꓟ ꓓꓳꓽ ꓐꓯ ꓖꓶ ꓠꓹ ꓟ ꓚ ꓖꓶ ꓠꓹ ꓟ ꓬꓰ-ꓢꓴ ꓟꓲ ꓠꓯ ꓗꓪ ꓦꓵꓻ ꓡ ꓗꓷ ꓟ ꓥ ꓥꓳ ꓐꓯˍ ꓟ ꓕꓱ ꓟ ꓗꓪ ꓐꓰ ꓣꓳ ꓔꓯ ꓢꓷꓸ ꓡꓰ ꓝꓲˍ ꓥ꓿ ꓮ ꓡꓲ ꓠꓬꓲ ꓠꓬꓲ ꓞꓳ ꓫꓵꓽ ꓞꓳ ꓙꓲꓽ ꓮꓽ ꓟ ꓥ ꓟꓲ ꓠ ꓠꓹ ꓘꓴꓻ ꓣꓴ ꓢꓴ ꓥ ꓕ ꓑꓳꓸ ꓮꓸ ꓫꓵ ꓟꓶˍ ꓠꓲꓹ ꓒꓴ ꓗꓹ ꓛꓲˍ ꓟ ꓟꓶˍ ꓡꓳ꓿ ꓣꓳ ꓡꓰ ꓠꓬꓲ ꓠꓬꓲ ꓪ ꓡꓰ ꓟꓽ ꓪ ꓡꓰ ꓣꓳ ꓡꓰ ꓟꓽ ꓟꓶ ꓔꓯ ꓠꓲꓹ ꓒꓴ ꓗꓹ ꓛꓲˍ ꓟ ꓣꓳ ꓟꓶˍ ꓟ ꓑꓶꓸ ꓓꓴ ꓠꓬꓲ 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 ꓣꓳ ꓘꓷ-ꓢꓲ-ꓟ-ꓢꓲ ꓬꓰ-ꓢꓴ ꓐꓯ ꓬꓰ ꓟ ꓟꓲ ꓕꓱ ꓟ ꓑꓶꓸ ꓓꓴ ꓥ ꓪ ꓐꓯˍ ꓟ ꓣꓳ ꓕꓽ ꓟꓲ ꓡꓰ ꓝꓲ꓿ ꓮ ꓡꓲ ꓠꓬꓲ ꓞꓳ ꓫꓵꓽ ꓞꓳ ꓙꓲꓽ ꓮꓽ ꓙꓵ ꓟ ꓐꓱ ꓶ ꓗꓹ ꓛꓲˍ ꓟ ꓓꓳꓽ ꓐꓯ ꓖꓶ ꓠꓹ ꓟ ꓥ ꓐꓷ ꓐꓯ ꓠꓴ ꓟ ꓝꓮꓲ ꓟꓽ ꓞꓲ ꓖꓳ ꓗꓪ ꓚꓳ ꓐꓳ ꓢ ꓘꓶꓽ ꓗꓪ ꓡꓴꓽ ꓘꓹ ꓕꓳ 4 ꓕꓱ 18 ꓝꓲꓸ ꓗꓪ ꓐꓰ 19 ꓝꓲꓸ ꓗꓪ ꓠꓬ ꓬꓰ-ꓢꓴ ꓬꓲ ꓚꓲ ꓛꓬ ꓬꓲ-ꓢꓯꓼ ꓕꓳ ꓶ ꓔꓯ ꓵ ꓕꓯ ꓠꓬ ꓗꓹ ꓛꓲˍ ꓟ ꓓꓳꓽ ꓐꓯ ꓖꓶ ꓠꓹ ꓟ ꓦꓵꓻ ꓡ ꓟ ꓥ ꓐꓯˍ ꓟ ꓡꓰ ꓐꓰ ꓕꓱ ꓗꓪ ꓞꓳ ꓫꓸ ꓔꓯ ꓶꓼ ꓥꓳꓽ ꓫꓱꓸ ꓥꓳꓽ ꓚ ꓖꓶ ꓠꓹ ꓟ ꓶꓼ ꓓꓳ ꓫꓱꓸ ꓓꓳ ꓚ ꓖꓶ ꓠꓹ ꓟ ꓬꓲ ꓡꓰ ꓥꓪ ꓔꓯ ꓡꓰ ꓐꓯˍ ꓟꓲ ꓞꓶ ꓟꓲ ꓗꓷꓳ ꓕꓲ ꓐꓯˍ꓿ ꓖꓳ ꓠꓬꓲ ꓟꓲ ꓞꓶ ꓟꓲ ꓔ ꓢꓴ ꓠꓬ ꓮꓸ ꓫꓵ ꓡ ꓞꓳ ꓥ꓾ ꓪ ꓔꓲ ꓥ ꓡꓳ꓿ ꓪ ꓔꓲ ꓕꓯ ꓢꓲ ꓟ ꓪ ꓔꓲ ꓥ꓿ ꓟꓲ ꓞꓶ ꓟꓲ ꓟ ꓠꓬ ꓪ ꓔꓲ ꓥꓳ꓿ ꓖꓳ ꓡꓱ ꓥ ꓖꓳ ꓡꓱ ꓠꓬꓲ ꓬꓲ-ꓢꓯꓼ ꓕꓳ ꓗꓪ ꓢꓲ ꓒꓽ ꓬꓰ-ꓢꓴ ꓔꓯ ꓥ ꓟꓬ ꓡꓰ ꓐꓯˍ ꓪ ꓔꓲ ꓥꓳ ꓕꓲ ꓐꓯ ꓦ ꓟ ꓥ꓿ ꓕꓲ ꓟ ꓣꓳ ꓥ ꓟꓲ ꓡꓯꓼ ꓫꓵ ꓕꓱ ꓡꓱ ꓑ ꓙꓽ ꓔꓬ ꓟ ꓥꓳ꓿ ꓖꓳ ꓟ ꓑꓳꓸ ꓠꓴ ꓕꓲ ꓗꓪ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓟꓲ ꓞꓶ ꓟꓲ ꓗꓷꓳ꓿ ꓝꓮꓲ ꓟꓽ ꓞꓲ ꓕꓲ ꓗꓪ ꓪꓳꓽ ꓞꓹ ꓞꓳ ꓔꓯ ꓩꓴ ꓗꓷ ꓠꓹ ꓟ ꓓꓳꓽ ꓚ ꓟꓸ ꓖꓶˍ ꓡꓳ꓿ ꓠꓬꓲ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓢꓲ ꓒꓽ ꓡꓰ ꓞꓳ ꓤ ꓔꓯ ꓘꓳꓻ ꓣꓴˍ ꓟ ꓘꓳꓼ ꓚ ꓟꓸ ꓖꓶ ꓠꓹ ꓟ ꓝꓲ ꓩꓴ ꓡꓳ ꓕꓱ ꓡꓱ ꓐꓯˍ ꓥ꓿ ꓮ ꓕꓲ ꓠꓲꓹ ꓗꓪ ꓫꓵ ꓓꓴ ꓥꓳ ꓟꓽ ꓥ꓿ ꓖꓳ ꓐꓳ ꓠꓴ ꓠꓬꓲ ꓟ-ꓕꓲ ꓕꓳ꓾ ꓟ-ꓘꓳ ꓕꓳ꓾ ꓡꓴꓽ ꓘꓹ ꓕꓳ꓾ ꓬꓳ-ꓦ ꓕꓳ ꓗꓪ ꓡꓳꓸ ꓠꓬꓲ ꓕꓯ ꓓꓳꓽ ꓫꓵꓽ ꓮ ꓘꓶꓸ ꓗꓸ ꓛꓲˍ ꓟ ꓓꓳꓽ ꓐꓯ ꓟꓸ ꓖꓶˍ ꓟ ꓐꓰ ꓕꓲ ꓡꓰ ꓠꓬꓲꓸ ꓠꓬꓲ ꓥꓳ꓿ ꓪꓴꓽ ꓞꓹ ꓢꓴ ꓟꓽ ꓐꓯ꓾ ꓠꓬꓲꓸ ꓬꓯꓼ ꓢꓴ ꓟꓽ ꓐꓯ꓾ ꓥ ꓠꓬ ꓢ-ꓓꓯ ꓠꓲꓽ ꓪ ꓔꓲ ꓡꓰ ꓣꓳ ꓔꓯ ꓠꓬꓲꓸ ꓬꓯꓼ ꓗꓷ ꓟ ꓣꓳ ꓔꓯ ꓪꓴꓽ ꓞꓹ ꓟ ꓥ ꓔꓯ ꓥ ꓠꓬ ꓣꓳ ꓢꓲ ꓒꓽ ꓔꓯ ꓟꓽ ꓢꓷꓸ ꓥꓳ꓿ ꓟꓬ ꓔꓶ ꓕꓲ ꓟꓳ ꓗꓹ ꓟ ꓮꓽ ꓙꓵ ꓡꓱꓸꓼ ꓔꓯ ꓢ ꓡꓲ ꓠꓹ ꓟ ꓠꓲꓹ ꓒꓴ ꓗꓹ ꓛꓲ ꓠꓹ ꓟ ꓥꓳ꓾ ꓡꓲ ꓙꓰ ꓠꓹ ꓟ ꓠꓬꓲ ꓟꓳ ꓡ ꓠꓹ ꓟ ꓥꓳ꓾ ꓗꓹ ꓛꓲˍ ꓟ ꓓꓳꓽ ꓣꓳ ꓔꓯ ꓚ ꓖꓶ ꓠꓹ ꓟ ꓬꓰ-ꓢꓴ ꓦꓵꓻ ꓡ ꓟ ꓥꓳ ꓐꓯˍ ꓟ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓖꓳ ꓠꓬ ꓢꓴ ꓐꓯˍ ꓟ ꓐꓰ ꓕꓲ ꓡꓰ ꓟ-ꓕꓲ ꓟ-ꓘꓳ ꓡꓴꓽ-ꓘꓹ ꓕꓳ ꓶ ꓗꓪ ꓡꓳꓸ ꓠꓬꓲˍ ꓕꓯ ꓠꓬ ꓗꓹ ꓛꓲˍ ꓟ ꓓꓳꓽ ꓚ ꓖꓶ ꓢꓴ ꓬꓲ ꓢꓲ ꓒꓽ ꓡꓰ ꓠꓻ ꓫꓵꓽ ꓠꓻ ꓙꓵꓽ ꓮꓽ ꓙꓵ ꓔꓯ ꓫꓬꓹ ꓖꓶˍ ꓡꓳ꓿ ꓫꓬꓹ ꓓꓻ ꓡꓰ ꓝꓲˍ ꓡꓳ꓿ ꓖꓳ ꓕꓯ ꓢꓲ ꓒꓽ ꓬꓰ-ꓢꓴ ꓙꓲ-ꓢꓴ ꓡꓰ ꓠꓻ ꓫꓵꓽ ꓠꓻ ꓙꓵꓽ ꓠꓻ ꓔꓬ ꓢꓴ ꓔꓯ ꓥꓳ ꓬꓲ ꓡꓯꓼ ꓒꓯꓹ ꓡꓰ ꓫꓱꓹ ꓖꓶ ꓢꓲ ꓓꓻ ꓡꓰ ꓝꓲˍ ꓟ ꓐꓯ ꓖꓴ ꓟꓽ ꓓ꓿ ꓝꓮꓲ ꓟꓽ ꓞꓲ ꓚꓲ ꓛꓬ ꓥ ꓟꓲ ꓬꓰ-ꓢꓴ ꓔꓯ ꓫꓱꓹ ꓟꓶ ꓡꓰ ꓕꓯ ꓠꓻ ꓫꓵꓽ ꓠꓻ ꓙꓵꓽ ꓮꓽ ꓙꓵ ꓓꓻ ꓡꓰ ꓟꓽ ꓓ ꓡꓰ꓾ ꓠꓻ ꓫꓵꓽ ꓠꓻ ꓙꓵꓽ ꓮꓽ ꓙꓵ ꓓꓻ ꓡꓰꓳ꓿ ꓕꓱ ꓟ ꓠꓬ ꓗꓹ ꓛꓲˍ ꓟ ꓓꓳꓽ ꓥ ꓡꓳ꓿ ꓖꓳ ꓕꓯ ꓠꓬ ꓞꓳ ꓤ ꓐꓴ ꓪ ꓡꓰ ꓐꓯ ꓖꓳ ꓗꓪ ꓡꓴꓽ-ꓘꓹ ꓕꓳ 5 ꓕꓱ 26 ꓝꓲ ꓗꓪ ꓠꓬ ꓮꓽ ꓙꓵ ꓢꓴ ꓮꓽ ꓘꓶꓸ ꓓꓴꓽ ꓙ ꓟꓶ ꓢꓲ ꓪꓴ-ꓢ ꓔꓯ ꓟꓲ ꓓꓳꓽ ꓖꓶˍ ꓡꓳ ꓙꓳ꓿ ꓣꓳ ꓠꓽ ꓓꓴꓽ ꓙ ꓟꓶ ꓓꓴ ꓮ ꓡꓲ ꓐꓯ ꓟꓳꓻ ꓡꓰꓳ ꓟ ꓕꓱ ꓟ ꓠꓽ ꓮ ꓠꓯ ꓓꓳꓽ ꓬꓲ ꓫꓵꓼ ꓕꓲ ꓫꓵꓽ ꓥ ꓟ ꓑ ꓙꓽ ꓢꓴ ꓡꓳꓸ ꓟꓳꓻ ꓢꓴ ꓮꓽ ꓙꓵ ꓥ ꓟꓲ ꓠꓲꓹ ꓒꓴ ꓗꓹ ꓛꓲ ꓠꓬꓲ ꓠꓻ ꓫꓵꓽ ꓠꓻ ꓙꓵꓽ ꓓꓻ ꓡꓰ ꓕꓯ ꓠꓴ ꓥꓪ ꓟꓽ ꓗꓹ ꓛꓲ ꓮꓸ ꓔꓲꓽ ꓗꓹ ꓛꓲˍ ꓡꓳ꓿ ꓖꓳ ꓕꓯ ꓠꓬꓲ ꓗꓪ ꓥ ꓟꓲ ꓠꓻ ꓫꓵꓽ ꓠꓻ ꓙꓵꓽ ꓮꓽ ꓙꓵ ꓔꓯ ꓢꓲ ꓒꓽ ꓬꓰ-ꓢꓴ ꓡꓰ ꓗꓹ ꓛꓲˍ ꓟ ꓓꓳꓽ ꓚ ꓖꓶˍ ꓟ ꓡꓰ ꓟꓽ ꓞꓲ ꓠꓻ ꓫꓵꓽ ꓠꓻ ꓙꓵꓽ ꓮꓽ ꓙꓵ ꓔꓯ ꓓꓳꓽ ꓫꓵꓽ ꓬꓲ ꓫꓵꓼ ꓕꓱ ꓟ ꓬꓲ ꓪꓽ ꓔꓯ ꓟꓳꓸ ꓖꓶˍ ꓕꓯ ꓮꓽ ꓙꓵ ꓢꓴ ꓓꓴꓽ ꓙ ꓟꓶˍ ꓡꓳ꓿ ꓖꓳ ꓠꓬ ꓡꓰ ꓐꓯ ꓮ ꓠꓯ ꓕꓱ ꓟ ꓠꓽ ꓒ-ꓡꓲ-ꓢꓷ ꓐꓴ ꓢ-ꓓꓳ-ꓗꓷ ꓐꓴ ꓡꓰ ꓚ ꓟ ꓟꓸ ꓟꓲ ꓡꓰ ꓐꓰ ꓟꓽ ꓗꓹ ꓟ ꓓꓳꓽ ꓬꓲ ꓫꓵꓼ ꓕꓱ ꓟ ꓥꓳ ꓟ ꓐꓰ ꓮ ꓡꓲ ꓠꓬꓲ ꓠꓬꓲ ꓬꓰ-ꓢꓴ ꓦꓵꓻ ꓡ ꓟ ꓠꓬ ꓬꓲ ꓕꓲ ꓫꓵꓽ ꓔꓶ ꓙꓱꓽ ꓗꓪ ꓠꓬ ꓗꓹ ꓛꓲˍ ꓟ ꓓꓳꓽ ꓚ ꓖꓶ ꓠꓹ ꓟ ꓥꓳ ꓐꓯˍ ꓟ ꓬꓲ ꓪꓴꓸ ꓕꓲ ꓘꓶꓽ ꓗꓪ ꓖꓳ ꓡꓱ ꓓꓴꓽ ꓙꓽ ꓔ ꓡꓯ꓿ ꓮꓽ ꓘꓶꓸ ꓟ ꓐꓯ ꓟ ꓥ ꓠꓬꓲ ꓟ ꓕꓲ ꓟ ꓢꓯꓸ ꓟꓬ ꓝꓸ ꓟꓶ ꓡꓰ ꓠꓹ ꓟ ꓬꓰ-ꓢꓴ ꓟꓲ ꓠꓯ ꓗꓪ ꓦꓵꓻ ꓡ ꓟ ꓥꓳ꓿ ꓔꓶ ꓙꓱꓽ ꓠꓬꓲ ꓟ ꓕꓲ ꓟ ꓕꓲ-ꓟꓳ-ꓕꓲ-ꓣꓳ 2 ꓕꓱ 4 ꓝꓲꓸ ꓗꓪ ꓠꓬ ꓡꓰ ꓐꓯ ꓪꓴ-ꓢ ꓠꓬ ꓞꓳ ꓤ ꓥ ꓕ ꓑꓳꓸ ꓔꓯ ꓢꓯꓸ ꓟꓬ ꓝꓸ ꓟꓶ ꓝꓲ ꓠꓲꓹ ꓫꓵˍ ꓡꓳ꓿ ꓝꓮꓲ ꓟꓽ ꓞꓲ ꓔꓱꓹˍ ꓟ ꓔꓯ ꓢꓷꓸ ꓡꓰ ꓝꓲ ꓠꓲꓹ ꓫꓵˍ ꓡꓳ꓿ ꓛꓬ ꓧꓪ ꓤ ꓐꓴ ꓪꓴ-ꓢ ꓡꓰ ꓚꓰꓼ ꓔ ꓟ ꓟꓲ ꓠꓯ ꓡ ꓞꓳ ꓕꓲ ꓣꓳ ꓡꓰ ꓕꓲ ꓣꓳ ꓔꓯ ꓢꓯꓸ ꓟꓬ ꓝꓸ ꓟꓶ ꓝꓲ ꓠꓲꓹ ꓫꓵˍ ꓡꓳ꓿ ꓖꓳ ꓠꓬꓲ ꓢꓯꓸ ꓟꓬ ꓝꓸ ꓟꓶ ꓠꓹ ꓟ ꓕꓱ ꓟ ꓠꓬ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓥꓳ ꓐꓯˍ ꓟ ꓣꓳ ꓮꓽ ꓙꓵ ꓢꓴ ꓠꓲꓹ ꓟ ꓗꓪ ꓖꓳ ꓡꓱ ꓙꓽ ꓜꓲꓼ ꓔ ꓡꓯ ꓥꓳ꓿ ꓬꓰ ꓖꓳ ꓡꓱ ꓝꓮꓲ ꓟꓽ ꓞꓲ ꓔꓱꓹˍ ꓟ ꓔꓯ ꓢꓷꓸ ꓡꓰ ꓝꓲ ꓠꓹ ꓟ ꓥ ꓡꓳ꓿ ꓔꓱꓹˍ ꓟ ꓠꓬ ꓠꓬꓲꓸ ꓠꓬꓲ ꓢꓲ ꓒꓽ ꓬꓰ-ꓢꓴ ꓙꓲ-ꓢꓴ ꓙꓲ ꓛꓬ ꓥꓳ꓿ ꓬꓳ-ꓦ ꓕꓳ 14 ꓕꓱ 6 ꓝꓲꓸ ꓗꓪ ꓬꓰ-ꓢꓴ ꓡꓰ ꓐꓯˍ ꓟ ꓥ ꓬꓲ ꓪꓽ ꓔꓯ ꓙ ꓖꓴˍ ꓐꓰ ꓔꓱꓹˍ ꓟ ꓐꓰ ꓢꓯꓼ ꓟꓬ ꓥ ꓢꓯꓼ ꓟꓬ ꓥꓪ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓥ ꓟꓲ ꓟꓽ ꓙꓳ꓿ ꓝꓲ ꓓꓴ ꓕꓳ 4 ꓕꓱ 22 ꓝꓲꓸ ꓗꓪ ꓠꓬ ꓪꓴ-ꓢ ꓡꓰ ꓖꓶˍ ꓟ ꓡꓯꓼ ꓫꓴ ꓢꓯꓸ ꓟꓬ ꓟꓶ ꓠꓹ ꓟ ꓟꓬꓱ ꓠꓬ ꓬꓰ-ꓢꓴ ꓙꓲ-ꓢꓴ ꓡꓰ ꓥ ꓡꓳ꓿ ꓖꓳ ꓕꓲ ꓝꓲꓸ ꓗꓪ ꓖꓳ ꓡꓱ ꓐꓯ ꓔ ꓥ꓿ ꓖꓳ ꓟ ꓑꓳꓸ ꓠꓴ ꓠꓬꓲꓸ ꓠꓬꓲ ꓔꓱꓹˍ ꓟ ꓐꓰ ꓢꓯꓸ ꓟꓬ ꓙ ꓖꓴ ꓠꓬ ꓢꓲ ꓒꓽ ꓬꓰ-ꓢꓴ ꓙꓲ-ꓢꓴ ꓥ ꓡꓳ꓿ ꓖꓳ ꓟ ꓑꓳꓸ ꓠꓴ ꓬꓰ-ꓢꓴ ꓦꓵꓻ ꓡ ꓟ ꓕꓱ ꓟ ꓠꓬ ꓟꓲ ꓠꓯ ꓡ ꓞꓳ ꓞꓳ ꓫꓵꓽ ꓞꓳ ꓙꓲꓽ ꓮꓽ ꓙꓵ ꓔꓯ ꓢꓯꓸ ꓟꓬ ꓝꓸ ꓖꓶ ꓠꓹ ꓟ ꓥ ꓪ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ 1 ꓕꓲ-ꓟꓳ-ꓕꓲ ꓕꓳ 1 ꓕꓱ 15 ꓝꓲꓸ ꓗꓪ ꓠꓬ ꓝꓲꓸ ꓙꓳ ꓢꓴ ꓔꓯ ꓢꓯꓼ ꓟꓬ ꓝꓸ ꓖꓶ ꓠꓹ ꓟ ꓥ ꓡꓳ ꓐꓰ ꓐꓯˍ ꓟ ꓠꓬ ꓦ ꓡꓱ ꓐꓳˍ ꓟ ꓐꓰ ꓮꓽ ꓙꓵ ꓢꓴ ꓘꓳ ꓣꓴ ꓒꓵꓽˍ ꓟ ꓥ ꓡꓳ꓿ ꓮ ꓟꓯ꓿ ꓝꓲꓸ ꓙꓳ ꓢꓴ ꓔꓯ ꓢꓯꓼ ꓟꓬ ꓝꓸ ꓖꓶ ꓠꓹ ꓟ ꓕꓳ ꓕꓲ ꓑꓶ ꓗꓪ ꓕꓱ ꓡꓱ ꓐꓳ ꓔ꓿ ꓝꓮꓲ ꓢꓲ ꓕꓳ ꓕꓲ ꓑꓶ ꓗꓪ ꓠꓬ ꓚꓬꓴ ꓟꓶ ꓠꓹ ꓟ ꓕꓱ ꓡꓱ ꓐꓯ ꓦ꓿ ꓬꓰ-ꓢꓴ ꓟꓲ ꓠꓯ ꓗꓪ ꓡ ꓟ ꓠꓬ ꓟꓲ ꓠꓯ ꓡ ꓞꓳ ꓔꓯ ꓚꓬꓴ ꓟꓶ ꓠꓹ ꓟ ꓢꓯꓼ ꓟꓬ ꓝꓸ ꓟꓶ ꓠꓹ ꓟ ꓝꓲꓸ ꓙꓳ ꓢꓴ ꓔꓯ ꓢꓯꓼ ꓟꓬ ꓝꓸ ꓟꓶ ꓠꓹ ꓟ ꓥꓳ꓿ ꓖꓳ ꓡꓱ ꓠꓬꓲ ꓖꓳ ꓟ ꓠꓬ ꓦ ꓡꓱ ꓐꓳˍ ꓟ ꓕꓯꓽ ꓢꓲ ꓗꓪ ꓦ ꓡꓱ ꓐꓳˍ ꓟ ꓥꓳ꓿ ꓝꓮꓲ ꓟꓽ ꓞꓲ ꓮꓽ ꓙꓵ ꓢꓴ ꓘꓳ ꓣꓴ ꓒꓵꓽˍ ꓡꓳ꓿ ꓠꓬꓲꓸ ꓠꓬꓲ ꓣꓳ ꓕꓲ ꓜꓴꓻ ꓟ ꓬꓰ-ꓢꓴ ꓔꓯ ꓣꓳ ꓢꓲ ꓒꓽ ꓔꓯ ꓘꓳ ꓣꓴ ꓟꓶ ꓢꓴ ꓥꓳ꓿ ꓮ ꓡꓲ ꓠꓬꓲ ꓣꓳ ꓡꓯꓼ ꓫꓵ ꓓꓴꓽ ꓙ ꓠꓬꓲ ꓡꓯ ꓟꓽ ꓥ꓿ ꓖꓳ ꓠꓬꓲ ꓬꓳ-ꓦ ꓕꓳ 3 ꓕꓱ 16 ꓝꓲꓸ ꓮꓽ ꓙꓵ ꓢꓴ ꓠꓲꓹ ꓟ ꓗꓪ ꓟꓯꓻ ꓔ ꓟ ꓕꓲ ꓝꓲꓸ ꓥꓳ꓿ ꓟꓲ ꓠꓯ ꓡ ꓞꓳ ꓮꓽ ꓙꓵ ꓔꓯ ꓪꓴ-ꓢ ꓠꓲꓹ ꓠꓵˍ ꓡꓳ꓿ ꓫꓱꓸ ꓤˍ ꓡꓳ꓿ ꓬꓲ ꓤ ꓔꓲ ꓖꓶ ꓗꓪ ꓛꓲ ꓟꓲ ꓠꓯ ꓞꓳ ꓤ ꓔꓯ ꓠꓲꓹ ꓠꓵˍ ꓥ꓿ ꓮꓳ ꓠꓬꓲ ꓬꓰ-ꓢꓴ ꓔꓯ ꓙꓲ-ꓢꓴ ꓠꓬ ꓡꓰ ꓐꓯ ꓟꓽ ꓟꓶ ꓬꓲ ꓮꓸ ꓫꓵ ꓢꓯꓼ ꓟꓬ ꓟꓶˍ ꓐꓯ ꓔꓲ ꓞꓲ ꓔꓲ ꓑ ꓟ ꓢꓯꓼ ꓟꓬ ꓟꓶˍ ꓥ꓿ ꓠꓬꓲ ꓠꓬꓲ ꓔꓲ ꓞꓲ ꓔꓲ ꓑ ꓟ ꓢꓯꓼ ꓟꓬ ꓕꓱ ꓟ ꓠꓬ ꓮꓽ ꓟ ꓡꓰ ꓣꓳ ꓔꓯ ꓝꓸ ꓖꓶ ꓡ ꓪ꓿ ꓢꓲ ꓒꓽ ꓬꓰ-ꓢꓴ ꓡꓰ ꓣꓳ ꓟꓲ ꓠꓯ ꓡ ꓞꓳ ꓮꓽ ꓙꓵ ꓔꓯ ꓝꓸ ꓖꓶ ꓡꓳ꓿ ꓠꓬꓲꓸ ꓠꓬꓲ ꓠꓴ ꓥꓪ ꓮꓽ ꓙꓵ ꓢꓴ ꓘꓳ ꓣꓴ ꓟꓶˍ ꓠꓬꓲ ꓪꓴ-ꓢ ꓔꓯ ꓮꓽ ꓘꓶꓸ ꓐꓳ ꓟꓳ ꓫꓸ ꓟꓳ ꓟ ꓐꓯ ꓓꓴ ꓙꓰ ꓡꓯ꓿ ꓝꓮꓲ ꓡꓴꓽ ꓘꓹ ꓕꓳ 19 ꓕꓱ 10 ꓝꓲꓸ ꓗꓪ ꓡ ꓞꓳ ꓮꓸ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻˍ ꓟ ꓥ ꓡꓳ꓿ ꓮ ꓕꓯ ꓥꓳ ꓡ ꓞꓳ ꓮꓸ ꓐꓲ ꓠꓬ ꓒꓲꓼ ꓬꓰˍ ꓟ ꓡ ꓞꓳ ꓠꓬꓲꓸ ꓠꓬꓲ ꓣꓳ ꓠꓬ ꓐꓯ ꓥꓳ ꓐꓯ ꓠꓬ ꓒꓲꓼ ꓬꓰˍ ꓟ ꓡ ꓞꓳ ꓥꓳ ꓐꓶꓽ ꓞꓳ ꓥꓳ ꓟꓽ ꓥ꓿ ꓖꓳ ꓡꓱ ꓥ ꓟꓲ ꓒꓲꓼ ꓬꓰˍ ꓟ ꓡ ꓞꓳ ꓔꓯ ꓪꓴ-ꓢ ꓫꓱꓸ ꓤ ꓮꓸ ꓫꓵ ꓑꓶꓸ ꓓꓴ ꓪꓴ-ꓢ ꓬꓲ ꓐꓬꓱꓽˍ ꓐꓰ ꓬꓲ ꓒꓬꓱꓽ ꓔꓯ ꓔꓯꓺ ꓔ ꓟ ꓡ ꓞꓳ ꓥ ꓟ ꓑꓶꓸ ꓓꓴ ꓥꓳ꓿ ꓧꓪ ꓒꓴ ꓧꓪ ꓠꓯ ꓧꓪ ꓫꓵꓸ ꓫꓵ ꓮꓽ ꓙꓵ ꓡꓱꓸ ꓮꓽ ꓟ ꓡꓰ ꓚꓰꓼ ꓔ꓿ ꓪꓴ-ꓢ ꓡꓰ ꓚꓰꓼ ꓔ ꓡꓳ꓿ ꓬꓲ ꓓꓻ ꓬꓲ ꓓꓳ ꓡ ꓟ ꓟꓽ ꓙꓳ꓿ ꓖꓳ ꓟ ꓑꓶꓸ ꓓꓴ ꓠꓬ ꓮꓽ ꓙꓵ ꓢꓴ ꓔꓯ ꓚꓬꓴ ꓟꓶ ꓠꓹ ꓟ ꓢꓯꓼ ꓟꓬ ꓝꓸ ꓟꓶ ꓠꓹ ꓟ ꓬꓰ-ꓢꓴ ꓟꓲ ꓠꓯ ꓗꓪ ꓦꓵꓻ ꓡ ꓗꓷ ꓟ ꓥꓳ꓿ ꓬꓳ-ꓦ ꓕꓳ 3 ꓕꓱ 17 ꓝꓲꓸ ꓗꓪ ꓪꓴ-ꓢ ꓮꓸ ꓐꓲ ꓟꓲ ꓠꓯ ꓗꓪ ꓝꓲ ꓩꓴ ꓡ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓡ ꓞꓳ ꓔꓯ ꓢꓯꓼ ꓟꓬ ꓝꓸ ꓟꓶ ꓠꓹ ꓟ ꓥ ꓡꓳ꓿ ꓮ ꓠꓬꓲ ꓗꓪ ꓛꓲ ꓠꓲꓹ ꓘꓪ ꓫꓵ ꓓꓴ ꓐꓯ ꓘꓶꓽ ꓥ꓿ ꓫꓬꓹ ꓧꓪ ꓤ ꓐꓴ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓟꓲ ꓠꓯ ꓗꓪ ꓡ ꓟ ꓕꓱ ꓟ ꓠꓬ ꓟꓲ ꓠꓯ ꓡ ꓞꓳ ꓔꓯ ꓐꓯ ꓟꓴ ꓘꓶꓽ ꓠꓹ ꓟ ꓢꓲ ꓓꓴ ꓠꓹ ꓟ ꓟꓽ ꓥ ꓙꓳ꓿ ꓮꓸ ꓫꓵ ꓠꓹ ꓟ ꓐꓯ ꓮꓽ ꓙꓵ ꓢꓴ ꓔꓯ ꓢꓯꓼ ꓟꓬ ꓝꓸ ꓟꓶ ꓡꓰ ꓝꓲ ꓠꓹ ꓟ ꓥ ꓐꓷ ꓐꓯ ꓟ ꓣꓳ ꓔꓯ ꓗꓪ ꓐꓰ ꓕꓱ ꓡꓱ ꓡꓳꓸ ꓟꓳˍ ꓥ꓿ ꓢ ꓚꓬ ꓡꓰ ꓬꓰ ꓕꓳ 9 ꓕꓱ 9 ꓝꓲꓸ ꓗꓪ ꓖꓳ ꓟ ꓑꓳꓸ ꓓꓴ ꓗꓪ ꓡꓰ ꓐꓯ ꓕꓱ ꓟ ꓠꓬ ꓟꓷꓽ ꓠꓷꓹ ꓝꓸ ꓘꓶꓽ ꓕꓲ ꓘꓶꓽˍ ꓟꓲ ꓥꓳ꓿ ꓜꓲ-ꓬꓴ ꓮꓸ ꓟꓲꓽ ꓐꓴ ꓬꓲ ꓓꓽ ꓟ ꓗꓹ ꓛꓲ ꓦ꓿ ꓙꓱ-ꓣꓴ-ꓢ-ꓡꓱ ꓮꓸ ꓟꓲꓽ ꓐꓴ ꓘꓴ ꓔꓴ ꓡꓯ ꓦ꓿ ꓬꓲ ꓠꓬ ꓧꓪꓸ ꓡꓰˍ ꓟ ꓚꓬꓴˍ ꓟ ꓣꓱꓽ ꓛꓰ ꓔꓯꓹ ꓡ ꓡꓳ꓿ ꓖꓳ ꓡꓱ ꓥ ꓟꓲ ꓬꓲ ꓠꓬ ꓙꓽ ꓣꓳ ꓢꓲ ꓕꓳ ꓡ ꓟꓴ ꓜꓶꓽ ꓠꓬꓲ ꓡ ꓡꓳ꓿ ꓮ ꓕꓯ ꓗꓹ ꓛꓲ ꓔꓴ ꓡꓯ ꓦ꓿ ꓦ ꓟ ꓘꓶꓸ ꓟ ꓜꓲ ꓣꓳ ꓟ ꓥ꓿ ꓝꓮꓲ ꓟꓽ ꓞꓲ ꓕꓲ ꓗꓪ ꓡꓰ ꓝꓮꓲ ꓕꓲ ꓘꓶꓽ ꓠꓬ ꓡꓰ ꓐꓯ ꓥ꓿ ꓘꓴ ꓔꓴ ꓡꓯ ꓦ ꓕꓱ ꓡꓱ ꓐꓯ꓿ ꓖꓳ ꓟ ꓑꓳꓸ ꓠꓬꓲ ꓕꓲ ꓗꓪ ꓟ ꓘꓴ ꓓꓴ 11 ꓕꓱ 2 ꓝꓲꓸ ꓗꓪ ꓐꓰ 9 ꓝꓲꓸ ꓗꓪ ꓡꓳꓸ ꓠꓬꓲ ꓕꓯ ꓟꓷꓽ ꓠꓷꓹ ꓝꓸ ꓓꓴ ꓐꓯ ꓘꓶꓽ ꓖꓳ ꓟ ꓠꓬ ꓖꓳ ꓕꓲ ꓝꓲꓸ ꓗꓪ ꓐꓲ ꓡꓰ꓿ ꓬꓰ-ꓢꓴ ꓠꓬ ꓙꓱ-ꓣꓴ-ꓢ-ꓡꓱ ꓗꓪ ꓡ ꓕꓯ ꓡꓰ ꓐꓯ ꓪꓴ-ꓢ ꓟꓬꓱ ꓗꓪ ꓐꓰ ꓡ ꓢꓴ ꓥ ꓦꓳ-ꓢ-ꓠ ꓥꓳ ꓶꓼ ꓙꓳ ꓫꓱꓹ ꓙꓳ ꓝꓲ ꓐꓰ ꓘꓴ ꓔꓴ ꓡ ꓡꓳ꓿ ꓠꓬꓲ ꓣꓳ ꓕꓲ ꓜꓴꓻ ꓟ ꓡꓰ ꓦ ꓐ 12 ꓦ ꓥ ꓓꓲ-ꓜꓲ-ꓐ ꓕꓱ ꓟ ꓗꓪ ꓞꓳ ꓫꓵꓽ ꓞꓳ ꓙꓲꓽ ꓟꓽ ꓐꓯ ꓬꓲ-ꓓꓲ-ꓣꓳ ꓗꓪ ꓲ-ꓕ-ꓠꓯꓸ ꓗꓪ ꓟꓽ ꓐꓯ ꓟ ꓥ꓿ ꓪꓴ-ꓢ ꓔꓯ ꓫꓸ ꓟꓳ ꓢꓲ ꓟꓬꓱ ꓓꓳꓽ ꓖꓶ ꓫꓱꓸ ꓖꓶˍ ꓟ ꓥꓳ ꓶꓸ ꓪꓴꓽ ꓧꓹ ꓠꓲ ꓘꓴ ꓔꓴ ꓠꓲ ꓥꓳ ꓢꓲ ꓒꓽ ꓔꓯ ꓮ ꓡꓲ ꓐꓯ ꓫꓱꓸ ꓖꓶ ꓡꓯ ꓓꓳꓹ ꓟꓴ ꓡꓯ ꓣꓳ ꓕꓲ ꓜꓴ ꓡꓰ ꓢꓲ ꓒꓽ ꓫꓱꓸ ꓖꓶ ꓟꓽ ꓫꓱꓸ ꓖꓶ ꓫꓱꓸ ꓖꓶˍ ꓡꓳ꓿ ꓮꓸ ꓫꓵ ꓑꓶꓸ ꓓꓴ ꓗꓹ ꓛꓲˍ ꓟ ꓐꓯ ꓖꓴ ꓟꓽ ꓓ ꓟ ꓑꓶꓸ ꓓꓴ ꓝꓮꓲ ꓟꓽ ꓞꓲ ꓢꓯꓼ ꓟꓬ ꓝꓸ ꓟ ꓣꓱꓽ ꓛꓰ ꓮꓽ ꓙꓵ ꓢꓴ ꓥꓳ ꓐꓱ ꓶ ꓬꓰ-ꓢꓴ ꓟꓲ ꓠꓯ ꓗꓪ ꓦꓵꓻ ꓡ ꓟ ꓑꓶꓸ ꓓꓴ ꓠꓬꓲ ꓥꓪˍ ꓟꓲ ꓠꓴˍ ꓟꓲ ꓠꓲꓹ ꓒꓴ ꓗꓹ ꓛꓲ ꓠꓬꓲ ꓝꓴ ꓔꓴ ꓡ ꓢꓲ ꓠꓬꓲ ꓘꓴ ꓔꓴ ꓡ ꓢꓲ ꓪꓴ-ꓢ ꓔꓯ ꓟꓲ ꓓꓳꓽ ꓖꓶ ꓫꓱꓸ ꓖꓶˍ ꓟ ꓥꓳ ꓐꓯˍ ꓟ ꓢꓯꓸ ꓕꓳ ꓗꓪ ꓣꓳ ꓕꓱ ꓡꓱ ꓡꓳꓸ ꓟꓳˍ ꓥ꓿ ꓖꓳ ꓟ ꓑꓶꓸ ꓓꓴ ꓠꓬꓲ ꓠꓬꓲ ꓘꓶꓽ ꓕꓲ ꓘꓶꓽ ꓠꓬ ꓚꓲ ꓚꓲ ꓪꓴ-ꓢ ꓠꓬ ꓟꓲ ꓠꓯ ꓡ ꓞꓳ ꓔꓯ ꓢꓯꓼ ꓟꓬ ꓝꓸ ꓟꓶ ꓡꓰ ꓝꓲ ꓠꓹ ꓟ ꓬꓰ-ꓢꓴ ꓟꓲ ꓠꓯ ꓗꓪ ꓦꓵꓻ ꓡ ꓗꓷ ꓟ ꓥꓳ ꓐꓯˍ ꓟ ꓮ ꓟꓶ ꓢ ꓘꓶꓽ ꓕꓲ ꓘꓶꓽ ꓗꓪ ꓪꓴ-ꓢ ꓐꓰ ꓟꓲ ꓠꓯ ꓞꓳ ꓤ ꓧꓳꓹ ꓡꓰ ꓠꓹ ꓟ ꓥ ꓡꓳ꓿ ꓣꓳ-ꓟ ꓕꓳ 5 ꓕꓱ 19 ꓝꓲ ꓔꓯ ꓗꓪ ꓕꓱ ꓡꓱ ꓐꓯ ꓦ ꓥ꓿ ꓫꓬꓹ ꓧꓪ ꓤ ꓐꓴ ꓮꓽ ꓙꓵ ꓠꓬꓲ ꓟ ꓣꓳ ꓮꓸ ꓓꓯ ꓟꓽ ꓒꓵꓽ ꓛꓳˍ ꓟ ꓗꓪ ꓐꓰ ꓡ ꓞꓳ ꓮꓽ ꓟꓬꓹ ꓔꓯ ꓝꓲꓸ ꓙꓳ ꓢꓴ ꓗꓷ ꓡꓰ ꓝꓲꓳ꓿ ꓖꓳ ꓡꓱ ꓠꓬꓲ ꓒꓵꓽ ꓒ ꓮꓸ ꓓꓯ ꓐꓰ ꓬꓲ ꓪꓽ ꓔꓯ ꓔꓲ ꓮꓸ ꓔꓲ ꓓꓵꓽ ꓙ ꓠꓬꓲ ꓡꓯ꓿ ꓪꓴ-ꓢ ꓑꓳꓽ ꓧꓪ ꓪꓴ-ꓢ ꓐꓯ ꓘꓶ ꓔꓯ ꓟꓽ ꓠ ꓠꓹ ꓟ ꓑꓶꓸ ꓓꓴ ꓪꓴ-ꓢ ꓐꓰ ꓙꓻ ꓡꓯꓽ ꓘꓳˍ ꓟ ꓥꓳ꓿ ꓪꓴ-ꓢ ꓐꓰ ꓕꓲ ꓠꓲꓹ ꓕꓲ ꓪꓺꓼ ꓟ ꓟꓽ ꓙꓳ ꓡꓰꓳ꓿ ꓪꓴ-ꓢ ꓐꓰ ꓶꓽ ꓤ ꓗꓷ ꓶ ꓡꓰꓳ꓿ ꓝꓴꓲ ꓠꓯꓸꓼ ꓗꓪ ꓓꓵꓽ ꓡꓰꓳ꓿ ꓝꓴꓲ ꓠꓯꓸꓼ ꓗꓪ ꓞꓰꓻ ꓡꓰꓳ꓿ ꓖꓳ ꓟ ꓑꓶꓸ ꓓꓴ ꓠꓬꓲ ꓕꓲ ꓗꓪ ꓮ ꓡꓲ ꓐꓯ ꓮꓸ ꓓꓯ ꓟꓽ ꓒꓵꓽ ꓛꓳˍ ꓟ ꓗꓪ ꓐꓰ ꓡ ꓞꓳ ꓮꓽ ꓟꓬꓹ ꓠꓬ ꓝꓲꓸ ꓙꓳ ꓢꓴ ꓗꓷ ꓡꓰ ꓪ꓿ ꓠꓴ ꓥꓪ ꓮꓽ ꓙꓵ ꓢꓴ ꓥꓳ ꓕꓲ ꓟꓲ ꓠꓯ ꓡꓱꓸ ꓟ ꓡ ꓞꓳ ꓥꓳ꓿ ꓪꓴ-ꓢ ꓔꓯ ꓐꓰ ꓗꓷ ꓶ ꓡꓰꓳ꓿ ꓪꓴ-ꓢ ꓐꓰ ꓙꓻ ꓡꓯꓽ ꓘꓳ ꓟꓽ ꓠ ꓡꓰꓳ꓿ ꓪꓴ-ꓢ ꓔꓯ ꓐꓰ ꓧꓹ ꓙꓰꓳ꓿ ꓒꓵꓽ ꓒ ꓗꓪ ꓐꓰ ꓝꓸ ꓩꓴ ꓡ ꓟ ꓟꓲ ꓠꓯ ꓡ ꓞꓳ ꓮꓽ ꓙꓵ ꓠꓬ ꓥꓳ ꓡꓳꓸ ꓓꓴ ꓟꓽ ꓙꓳ ꓡꓰꓳ꓿ ꓮꓽ ꓙꓵ ꓢꓴ ꓠꓬ ꓮꓽ ꓢꓳ ꓐꓯˍ ꓟ ꓡꓰ ꓐꓰ ꓝꓴꓲ ꓠꓯꓸꓼ ꓗꓪ ꓔꓬ ꓠ ꓗꓷ ꓡꓰꓳ꓿ ꓖꓳ ꓡꓱ ꓥ ꓟꓲ ꓚꓳ ꓐꓳ ꓡꓯꓼ ꓫꓵ ꓵ ꓠꓬꓲˍ ꓕꓯ ꓮꓸ ꓓꓲꓽ ꓠꓲꓹ ꓗꓪ ꓫꓵˍ ꓬꓰ-ꓢꓴ ꓟꓲ ꓠꓯ ꓗꓪ ꓦꓵꓻ ꓡ ꓗꓷ ꓟ ꓑꓶꓸ ꓓꓴ ꓬꓰ-ꓢꓴ ꓬꓲ ꓚꓲ ꓛꓬ ꓠꓬ ꓪꓴ-ꓢ ꓐꓯ ꓘꓶ ꓔꓯ ꓒꓵꓽ ꓛꓳ ꓗꓷꓳ꓿ ꓫꓵꓻ ꓗꓪ ꓛꓲ ꓒꓵꓽ ꓛꓳ ꓗꓷꓳ꓿ ꓥꓳ ꓫꓵꓻ ꓗꓪ ꓛꓲ ꓠꓻ ꓡꓳꓸ ꓗꓷꓳ꓿ ꓢꓯꓸ ꓕꓳ ꓗꓪ ꓣꓳ ꓔꓯ ꓕꓱ ꓡꓱ ꓟꓸ ꓖꓶ ꓡ ꓥ꓿ ꓖꓳ ꓠꓬꓲ ꓪꓴ-ꓢ ꓐꓯ ꓘꓶ ꓔꓯ ꓒꓵꓽ ꓛꓳ ꓗꓷ ꓟ ꓗꓪ ꓐꓰ ꓮꓽ ꓟꓬꓹ ꓣꓳ ꓠꓬ ꓪꓴ-ꓢ ꓐꓰ ꓧꓳꓹ ꓡꓰ ꓝꓲꓳ꓿ ꓮ ꓟꓯꓼ꓿ ꓮꓽ ꓟꓬꓹ ꓣꓳ ꓠꓬ ꓪꓴ-ꓢ ꓐꓰ ꓧꓳꓹ ꓡꓰ ꓝꓲꓳ꓿ ꓠꓬꓲꓸ ꓠꓬꓲ ꓣꓳ ꓠꓬ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓑꓶꓸ ꓓꓴ ꓬꓰ-ꓢꓴ ꓗꓪ ꓐꓰ ꓠꓬꓲꓸ ꓠꓬꓲ ꓪꓴ-ꓢ ꓐꓰ ꓐꓲꓽ ꓡꓰˍ ꓟ ꓶꓼ ꓤ ꓗꓷ ꓡꓰˍ ꓟ ꓮꓽ ꓙꓵ ꓠꓬꓲꓸ ꓠꓬꓲ ꓪꓴ-ꓢ ꓐꓰ ꓣꓳ ꓧꓳꓹ ꓡꓰ ꓟ ꓑꓶꓸ ꓓꓴ ꓠꓬꓲ ꓪꓴ-ꓢ ꓔꓯ ꓣꓳ ꓙꓳ ꓛꓬ ꓙꓳ ꓟꓽ ꓛꓵꓳ꓿ ꓕꓯ ꓟ ꓠꓬ ꓣꓱꓽ ꓛꓰ ꓓꓽ ꓟ ꓥ ꓡꓳ꓿ ꓬꓲꓼ ꓤ ꓠꓬꓲ ꓤ ꓐꓴ ꓮꓽ ꓟ ꓥ ꓟꓲ ꓠꓬꓲꓸ ꓠꓬꓲ ꓝꓲ ꓠꓯꓸꓼ ꓗꓪ ꓔꓬ ꓟꓽ ꓛꓵꓳ꓿ ꓥ ꓟꓽ ꓥ꓿ ꓮꓽ ꓟ ꓗꓪ ꓐꓰ ꓥ꓾ ꓬꓰ-ꓢꓴ ꓙꓲ-ꓢꓴ ꓗꓪ ꓐꓰ ꓥꓳ꓿ ꓖꓳ ꓠꓬꓲ ꓕꓱ ꓗꓪ 1 ꓕꓲ-ꓟꓳ-ꓕꓲ-ꓣꓳ 2 ꓕꓱ 5 ꓝꓲꓸ ꓗꓪ ꓪꓴ-ꓢ ꓕꓲ ꓣꓳ ꓡꓰ ꓙꓳˍ ꓡꓳ꓿ ꓞꓳ ꓤ ꓐꓰ ꓪꓴ-ꓢ ꓗꓳ ꓡꓳ ꓗꓪˍ ꓟꓲ ꓜꓲꓽ ꓟꓳꓼ ꓕꓲ ꓣꓳ ꓡꓰ ꓙꓳˍ ꓡꓳ꓿ ꓬꓲ ꓠꓬ ꓞꓳ ꓤ ꓒꓬꓱꓼ ꓡ ꓗꓷ ꓢꓴ ꓬꓰ-ꓢꓴ ꓥ ꓡꓳ꓿ ꓮ ꓕꓯ ꓣꓳ ꓡꓰ ꓐꓰ ꓟꓲ ꓠꓯ ꓡ ꓞꓳ ꓒꓬꓱꓼ ꓡ ꓗꓷ ꓢꓴ꓾ ꓣꓳ ꓡꓰ ꓐꓰ ꓟꓲ ꓠꓯ ꓗꓪ ꓦꓵꓻ ꓡ ꓢꓴ꓾ ꓟꓹ ꓟ ꓗꓪ ꓐꓰ ꓦꓵꓻ ꓡ ꓟ ꓥ ꓡ ꓞꓳ ꓥꓳ꓿ ꓞꓳ ꓫꓵꓽ ꓤ ꓒꓬꓱꓼ ꓡ ꓢꓴ ꓬꓰ-ꓢꓴ ꓙꓲ-ꓢꓴ ꓥ ꓡꓳ ꓕꓱ ꓡꓱ ꓐꓯˍ꓿ ꓖꓳ ꓟ ꓑꓳꓸ ꓠꓴ ꓕꓲ ꓗꓪ ꓪꓴ-ꓢ ꓠꓬ ꓕꓲ ꓣꓳ ꓡꓰ ꓙꓳˍ ꓥꓳ꓿ ꓖꓳ ꓠꓬꓲ ꓪꓴ-ꓢ ꓐꓰ ꓞꓳ ꓤ ꓠꓬꓲ ꓗꓳ ꓡꓳ ꓗꓪ ꓥ ꓐꓯ ꓟꓴ ꓫꓬꓻ ꓡꓰ ꓠꓹ ꓟ꓾ ꓢꓲ ꓫꓬꓻ ꓡꓰ ꓠꓹ ꓟ꓾ ꓐꓯ ꓟꓴ ꓚ ꓡꓯꓽ ꓘꓳ ꓠꓹ ꓟ ꓗꓪ ꓜꓲꓽ ꓟꓴ ꓬꓰ ꓖꓶ ꓢꓴ ꓠꓬ ꓬꓰ-ꓢꓴ ꓙꓲ-ꓢꓴ ꓥ ꓡꓳ꓿ ꓦ-ꓡꓱ-ꓡꓴ-ꓬ꓿ ꓮ ꓟꓯ꓿ ꓪꓴ-ꓢ ꓐꓰ ꓣꓳ ꓧꓳꓹ ꓡꓰ ꓠꓹ ꓟ ꓠꓬ ꓮ ꓡꓲ ꓥ ꓟꓲ ꓜꓲꓽ ꓟꓴ ꓠꓬ ꓬꓰ-ꓢꓴ ꓕꓲ ꓣꓳ ꓡꓰ ꓥ꓿ ꓠꓬꓲꓸ ꓠꓬꓲ ꓟꓲ ꓠꓯ ꓗꓪ ꓫꓵꓽ ꓓꓳ ꓡꓰ ꓕꓯ ꓫꓵꓽ ꓓꓳ ꓢꓴ ꓠꓬꓲ ꓣꓳ ꓬꓲ ꓪꓽ ꓚꓲ ꓛꓬ ꓠꓬꓲ ꓣꓳ ꓖꓪ ꓙꓱ ꓡꓯꓽ ꓘꓳ ꓠꓯ꓾ ꓖꓪ ꓙꓱ ꓡꓯꓽ ꓘꓳ ꓟꓽ ꓠ꓿ ꓮ ꓡꓲ ꓡꓳ ꓫꓵꓽ ꓧꓪ ꓠ ꓗꓷ ꓡꓰ ꓔꓲ ꓫꓵ ꓠꓯꓸꓼ ꓗꓪ ꓜꓲꓽ ꓟꓴ ꓬꓰ ꓢꓴ ꓟꓽ ꓥ꓿ ꓫꓸ ꓪ ꓘꓶꓽ ꓡꓽ ꓙ ꓢꓴ ꓠꓬꓲꓸ ꓠꓬꓲ ꓬꓰ-ꓢꓴ ꓙꓲ-ꓢꓴ ꓗꓪ ꓐꓰ ꓪꓴ-ꓢ ꓐꓰ ꓣꓳ ꓶꓼ ꓤ ꓗꓷ ꓶ ꓡꓰˍ ꓟ ꓮꓽ ꓙꓵ ꓗꓪ ꓬꓰ-ꓢꓴ ꓠꓬ ꓣꓳ ꓟꓲ ꓠꓯ ꓡ ꓞꓳ ꓐꓱ ꓶ ꓑꓳꓽ ꓙ ꓢꓲ ꓠꓬꓲ꓾ ꓑꓳꓽ ꓙ ꓢꓲ ꓠꓬꓲ꓾ ꓑꓳꓽ ꓙ ꓢꓲ ꓠꓬꓲ ꓥꓳ꓿ ꓪꓴ-ꓢ ꓐꓰ ꓟꓲ ꓠꓯ ꓡ ꓞꓳ ꓠꓯꓸ ꓘꓳꓽ ꓗꓪ ꓜꓲꓽ ꓟꓴ ꓬꓰ ꓢꓲ ꓥ ꓠꓬ ꓫꓵꓽ ꓫꓬꓹ ꓢꓲ ꓠꓬꓲ ꓠꓬꓲꓸ ꓠꓬꓲ ꓫꓬꓻ ꓡꓰˍ ꓟ ꓣꓳ ꓮꓽ ꓙꓵ ꓢꓴ ꓘꓳ ꓣꓴ ꓟꓶˍ ꓟ ꓑꓶꓸ ꓓꓴ ꓣꓳ ꓪꓴ-ꓢ ꓔꓯ ꓮꓽ ꓘꓶꓸ ꓐꓰ ꓫꓸ ꓟꓳ ꓐꓳ ꓟꓴ ꓪ꓿ ꓖꓳ ꓟ ꓑꓳꓸ ꓠꓴ ꓜꓲꓽ ꓟꓴ ꓠꓬ ꓬꓲ ꓕꓲ ꓣꓳ ꓡꓰ ꓥꓳ ꓐꓯˍ ꓟ ꓣꓳ ꓟ ꓕꓳ 3 ꓕꓱ 29 ꓝꓲ 30 ꓝꓲꓸ ꓗꓪ ꓠꓬ ꓮ ꓡꓲ ꓐꓯ ꓬꓴ-ꓔ ꓡ ꓞꓳ ꓪꓴ-ꓢ ꓡꓰ ꓥ ꓡ꓾ ꓐꓶꓽ ꓞꓳ ꓪꓴ-ꓢ ꓟꓲ ꓟꓽ ꓥ ꓡ꓿ ꓪꓴ-ꓢ ꓕꓲ ꓣꓳ ꓡꓰ ꓥ ꓕꓯ ꓠꓽ ꓐꓶꓽ ꓞꓳ ꓪꓴ-ꓢ ꓟꓲ ꓥ ꓡꓳ ꓕꓱ ꓡꓱ ꓐꓯˍ ꓟ ꓗꓪ꓿ ꓖꓳ ꓠꓬꓲ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓬꓴ-ꓔ ꓡ ꓞꓳ ꓟꓲ-ꓢ ꓬꓴ-ꓔ ꓡ ꓞꓳ ꓐꓱ ꓶ ꓥ ꓟꓲ ꓥ ꓡꓳ꓿ ꓬꓲꓼ ꓤ ꓠꓬꓲ ꓤ ꓐꓴ ꓣꓳ ꓐꓱ ꓶ ꓡꓰ ꓣꓳ ꓐꓶꓽ ꓞꓳ ꓐꓱ ꓶ ꓡꓰ ꓥ ꓡꓳ꓿ ꓔꓯ ꓖꓳ ꓗꓪ ꓕꓲ ꓚ ꓦ ꓬꓲ ꓠꓬ ꓶˍ ꓟ ꓗ ꓫꓵ ꓟꓶ ꓢꓴ ꓔꓯˍ ꓟꓲ ꓟꓽ ꓟꓶ ꓢꓴ ꓔꓯˍ ꓟꓲ ꓮ ꓡꓲ ꓐꓯ ꓙꓵꓻ ꓠꓲꓹ ꓑꓶꓸ ꓓꓴ ꓧꓳꓹ ꓡꓰ ꓝꓲꓳ ꓕꓱ ꓡꓱ ꓐꓯ ꓦ꓿ ꓖꓳ ꓟ ꓑꓳꓸ ꓠꓴ ꓢꓲ ꓒꓽ ꓬꓰ-ꓢꓴ ꓙꓲ-ꓢꓴ ꓗꓪ ꓐꓰ ꓠꓬꓲꓸ ꓠꓬꓲ ꓣꓳ ꓮ ꓡꓲ ꓕꓲ ꓣꓳ ꓥ ꓟꓲ ꓢꓲ ꓒꓽ ꓬꓰ-ꓢꓴ ꓙꓲ-ꓢꓴ ꓗꓪ ꓐꓰ ꓧꓳꓹ ꓡꓰˍ ꓟ ꓣꓱꓽ ꓛꓰ ꓟꓶ ꓡꓰˍ ꓟ ꓥ ꓡꓳ꓿ ꓖꓳ ꓟ ꓑꓳꓸ ꓠꓴ ꓠꓬꓲꓸ ꓠꓬꓲ ꓣꓳ ꓮꓽ ꓢꓳ ꓣꓳ ꓐꓯ ꓗꓳꓸ ꓖꓬ ꓟ ꓐꓰ ꓕꓲ ꓡꓰ ꓬꓰ-ꓢꓴ ꓙꓲ-ꓢꓴ ꓬꓲ ꓗꓹ ꓛꓲˍ ꓟ ꓓꓳ ꓶꓼ ꓓꓳ ꓫꓱꓹ ꓓꓳ ꓔꓯ ꓣꓳ ꓠ ꓠꓹ ꓢꓲ ꓠꓲ ꓘꓳ ꓣꓴ ꓟꓶ ꓡꓰ ꓟ ꓑꓶꓸ ꓓꓴ ꓠꓬ ꓠꓬꓲꓸ ꓠꓬꓲ ꓣꓳ ꓮꓸ ꓓꓲꓽ ꓗꓹ ꓛꓲˍ ꓟ ꓠꓲꓹ ꓒꓴ ꓢ ꓟ ꓟꓶ ꓡꓰˍ ꓟ ꓐꓰ ꓕꓲ ꓡꓰ ꓪꓴ-ꓢ ꓐꓰ ꓧꓳꓹ ꓡꓰˍ ꓟ ꓣꓳ ꓣꓱꓽ ꓛꓰ ꓓꓽ ꓟ ꓟꓶ ꓡꓰꓳ ꓐꓰ ꓠꓬꓲꓸ ꓠꓬꓲ ꓣꓳ ꓮ ꓡꓲ ꓕꓲ ꓣꓳ ꓥ ꓟꓲ ꓠꓲꓹ ꓟ ꓗꓪ ꓖꓳ ꓡꓱ ꓓꓴꓽ ꓙꓽ ꓔ ꓢꓲ ꓬꓲ ꓔꓯ ꓫꓸ ꓟꓳ ꓫꓱꓸ ꓖꓶ ꓡꓯ꓿ ꓣꓳ ꓟꓸ ꓓꓳ 3 ꓕꓱ 22 ꓝꓲꓸ ꓗꓪ ꓪꓴ-ꓢ ꓐꓰ ꓧꓳꓹ ꓡꓰˍ ꓟ ꓕꓱ ꓟ ꓠꓬ ꓔꓯ ꓕꓲ ꓟ ꓣꓱꓽ ꓝꓸ ꓢꓲ ꓐꓯ ꓖꓶ ꓡ ꓟ ꓬꓰ-ꓢꓴ ꓔꓯ ꓙꓲˍ ꓟ ꓗꓪ ꓐꓰ ꓐꓱ ꓓꓴ ꓟꓽ ꓙꓳ ꓙꓳ ꓙꓲ-ꓢꓴ ꓮꓽ ꓙꓵ ꓔꓯ ꓖꓶ ꓡ ꓟ ꓪꓴ-ꓢ ꓬꓲ ꓙꓲ ꓫꓬꓹ ꓟ ꓥ ꓡꓳ꓿ ꓮ ꓠꓯ ꓠꓲꓹ ꓘꓪ ꓫꓵ ꓓꓴ ꓥꓳ ꓟꓽ ꓥ꓿ ꓖꓳ ꓐꓳ ꓠꓴ ꓠꓬꓲꓸ ꓠꓬꓲ ꓪꓴ-ꓢ ꓐꓰ ꓟꓲ ꓠꓯ ꓡ ꓞꓳ ꓧꓳꓹ ꓡꓰ ꓝꓲ ꓢꓴ ꓬꓰ-ꓢꓴ ꓙꓲ-ꓢꓴ ꓔꓯ ꓙꓲ ꓠꓹ ꓟ ꓫꓬꓼ ꓫꓬꓼ ꓔꓯ ꓗꓪ ꓕꓱ ꓡꓱ ꓟꓸ ꓖꓶ ꓔ꓿ ꓬꓲ ꓔꓯ ꓙꓲ ꓬꓲ ꓔꓯ ꓙꓲˍ ꓟ ꓗꓪ ꓐꓰ ꓥꓳ ꓐꓱ ꓓꓴ ꓒꓯꓹ ꓓꓴ ꓟꓽ ꓙꓳ ꓡꓰꓳ꓿ ꓮꓽ ꓙꓵ ꓠꓬ ꓕꓲ ꓡꓬ ꓪꓴ-ꓢ ꓘꓳ ꓣꓴ ꓒꓵꓽˍ ꓟ ꓟꓲ ꓠꓯ ꓡ ꓞꓳ ꓒꓬꓱꓼ ꓡꓺꓳ꓿ ꓥꓳ ꓓꓵꓽ ꓠꓬꓲ ꓚꓵ ꓚꓵ ꓬꓰ-ꓢꓴ ꓙꓲ-ꓢꓴ ꓔꓯ ꓘꓳ ꓣꓴ ꓟꓶ ꓢꓴ ꓮꓽ ꓙꓵ ꓠꓬ ꓮꓽ ꓟ ꓤ ꓥ꓾ ꓪꓴ-ꓢ ꓬꓲ ꓤ ꓠꓱ ꓥ ꓡꓳ꓿ ꓖꓳ ꓠꓬꓲ ꓙꓵꓽ ꓪ ꓓꓻ ꓟ ꓕꓱ ꓟ ꓠꓬ ꓬꓰ-ꓢꓴ ꓗꓪ ꓐꓰ ꓣꓳ ꓟꓶˍ ꓡꓳ꓿ ꓝꓮꓲ ꓟꓽ ꓞꓲ ꓟ ꓕꓲ ꓕꓳ 2 ꓕꓱ 27 ꓕꓱ 50 ꓝꓲꓸ ꓐꓰ 51 ꓝꓲꓸ ꓗꓪ ꓠꓬ ꓬꓰ-ꓢꓴ ꓢꓯꓼ ꓓꓽ ꓟ ꓘꓴˍ ꓟ ꓗꓪ ꓗꓪ ꓕꓲ ꓧꓪꓹ ꓔꓲ ꓐꓯ ꓦ꓾ ꓝꓮꓲ ꓕꓲ ꓧꓪꓹ ꓢꓯꓼ ꓓꓽ ꓟ ꓘꓴ ꓢꓲ ꓬꓲ ꓦ ꓖꓶ ꓩꓴ ꓗꓷꓳ꓿ ꓖꓳ ꓕꓲ ꓙꓵꓹ ꓗꓪ ꓢꓲꓽ ꓫꓬ ꓦꓲ ꓠꓯꓸꓼ ꓗꓪ ꓗꓳꓹ ꓛꓬ ꓓꓽ ꓟ ꓠꓬ ꓕꓯꓼ ꓢꓲ ꓗꓪ ꓐꓰ ꓬꓲ ꓟꓶꓽ ꓗꓪ ꓛꓲ ꓠꓬꓲ ꓐꓶꓽ ꓮ ꓡꓲ ꓐꓯ ꓧꓹ ꓡꓰꓳ꓿ ꓕꓱ ꓟ ꓠꓬ ꓠꓬꓲꓸ ꓠꓬꓲ ꓮꓸ ꓓꓲꓽ ꓢꓲꓽ ꓫꓬ ꓟ ꓪꓴ-ꓢ ꓠꓯꓸꓼ ꓗꓪ ꓞꓳ ꓫꓵꓽ ꓞꓳ ꓙꓲꓽ ꓮꓽ ꓙꓵ ꓢꓴ ꓓꓵꓽ ꓙꓰ ꓓꓻ ꓡꓰꓳ꓿ ꓥ ꓮꓽ ꓙꓵ ꓢꓴ ꓪꓴ-ꓢ ꓐꓰ ꓧꓳꓹ ꓡꓰꓳ ꓐꓰ ꓬꓲ ꓢꓷꓸ ꓡꓰ ꓓꓴ ꓓꓽ ꓟ ꓥ ꓡꓳ꓿ ꓖꓪ ꓐꓳ ꓠꓬꓲ ꓠꓬꓲ ꓣꓳ ꓮꓽ ꓙꓵ ꓞꓳ ꓫꓵꓽ ꓞꓳ ꓙꓲ ꓮꓽ ꓙꓵ ꓢꓴ ꓮꓽ ꓟ ꓥ ꓟꓲ ꓮ ꓐ ꓐ ꓐ ꓪꓴ-ꓢ ꓐꓰ ꓘꓴ ꓓ ꓡꓰˍ ꓟ ꓙꓲ ꓪꓽ ꓮꓽ ꓙꓵ ꓢꓴ ꓟꓶ ꓡꓰꓳ꓿ ꓮ ꓠꓱ ꓔꓯ ꓮꓸ ꓓꓲ ꓢꓲ ꓫꓬ ꓟ ꓗꓪ ꓠꓬ ꓮꓽ ꓟ ꓙꓰ ꓓ ꓔꓲ ꓒ ꓐꓴˍ ꓡꓰ ꓔꓲ ꓘꓳ ꓔꓲ ꓧꓪ ꓙꓰ ꓓ꓿ ꓠꓬꓲ ꓠꓬꓲ ꓣꓳ ꓡꓰ ꓠꓬꓲ ꓠꓬꓲ ꓣꓳ ꓠꓬ ꓬꓰ-ꓢꓴ ꓙꓲ-ꓢꓴ ꓑꓶꓸ ꓓꓴ ꓮꓸ ꓓꓲ ꓢꓲ ꓫꓬ ꓟ ꓬꓰ-ꓢꓴ ꓠꓯꓸꓼ ꓗꓪ ꓣꓳ ꓕꓲ ꓡꓰ ꓓ ꓟ ꓓ ꓕꓲ ꓡꓰ ꓓ ꓡꓰꓳ꓿ ꓣꓳ ꓪꓴ-ꓢ ꓔꓯ ꓫꓸ ꓟꓳ ꓡꓯ꓿ ꓣꓳ ꓟ ꓕꓳ 5 ꓕꓱ 10 ꓝꓲꓸ ꓗꓪ ꓣꓳ ꓪꓴ-ꓢ ꓔꓯ ꓛꓳꓽ ꓣꓴ ꓢꓴ ꓬꓰ ꓔꓬ ꓕꓯ ꓡꓰ ꓬꓲ ꓮ ꓐꓲ ꓫꓵꓻ ꓟ ꓗꓪ ꓐꓰ ꓣꓳ ꓠꓬ ꓬꓲ ꓮ ꓐꓲ ꓧꓳꓹ ꓡꓰ ꓟ ꓟꓶ ꓡꓰ ꓗꓷ ꓕꓯ ꓠꓽ ꓬꓲ ꓢꓯꓸ ꓬꓲꓼ ꓡ ꓗꓷ ꓠꓬꓲ ꓣꓳ ꓪ ꓜꓲ ꓡꓰ ꓐꓯ ꓚꓱꓹ ꓟꓶ ꓥꓳ꓿ ꓮ ꓠꓯ ꓠꓲꓹ ꓘꓪ ꓫꓵ ꓓꓴ ꓓꓽ ꓟ ꓥꓳ ꓟ ꓖꓳ ꓐꓳ ꓠꓬꓲ ꓣꓳ ꓟ ꓕꓳ 5 ꓕꓱ 1 ꓝꓲꓸ ꓗꓪ ꓠꓬ ꓕꓱ ꓡꓱ ꓐꓯ ꓖꓳ ꓡꓱ ꓠꓬꓲ ꓙꓰ ꓠꓲꓹ ꓑꓶꓸ ꓓꓴ ꓣꓳ ꓢꓲ ꓒꓽ ꓬꓰ-ꓢꓴ ꓙꓲ-ꓢꓴ ꓡꓰ ꓪꓴ-ꓢ ꓐꓰ ꓧꓳꓹ ꓡꓰ ꓝꓲ ꓠꓬꓲ ꓣꓳ ꓠꓬ ꓪꓴ-ꓢ ꓐꓰ ꓛꓴꓽ ꓙꓳ ꓡꓯꓽ ꓘꓳ ꓓꓴ ꓟꓽ ꓙꓳ ꓡꓰꓳ꓿ ꓮ ꓟꓯ꓿ ꓬꓰ-ꓢꓴ ꓙꓲ-ꓢꓴ ꓡꓰ ꓧꓳꓹ ꓡꓰ ꓝꓲ ꓟ ꓑꓶꓸ ꓓꓴ ꓠꓬꓲ ꓪꓴ-ꓢ ꓐꓰ ꓠꓬꓲꓸ ꓠꓬꓲ ꓣꓳ ꓠꓬ ꓛꓴꓽ ꓙꓳ ꓡꓯꓽ ꓘꓳ ꓓꓴ ꓟꓽ ꓙꓳ ꓡꓰꓳ ꓐꓯ ꓠꓴ ꓟ꓿ ꓖꓳ ꓐꓳ ꓠꓬꓲ ꓣꓳ ꓟ ꓕꓳ 5 ꓕꓱ 11 ꓝꓲꓸ ꓗꓪ ꓠꓬ ꓕꓱ ꓡꓱ ꓐꓯ ꓦ ꓣꓳ ꓔꓯ ꓧꓳꓹ ꓡꓰ ꓟ ꓟꓶ ꓡꓰ ꓝꓲ ꓢꓴ ꓣꓳ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓠꓯꓸꓼ ꓗꓪ ꓣꓳ ꓗꓹ ꓛꓲ ꓡꓳ꓿ ꓟꓸ ꓟꓲ ꓕꓲ ꓝꓲꓸ ꓪ ꓕꓱ ꓡꓱ ꓐꓯ ꓦ ꓟ ꓠꓬꓲ ꓠꓴ ꓗꓹ ꓛꓲ ꓟꓽ ꓗꓹ ꓛꓲ ꓮꓸ ꓓꓲꓽ ꓗꓹ ꓛꓲ ꓥ ꓘꓰ ꓢꓲ ꓟꓽ ꓢꓲ ꓦꓬꓼ ꓠꓬꓲ ꓑꓯꓽ ꓛꓲ ꓡ ꓟ ꓡꓰ ꓟꓽ ꓞꓲ ꓓꓲ ꓜꓲ ꓟ ꓕꓲ ꓠꓬꓲ ꓗꓪ ꓛꓲ ꓡ ꓕꓯ ꓮꓸ ꓫꓵ ꓬꓰ ꓢꓴꓲ ꓓꓲ ꓜꓲ ꓐ ꓐꓯ ꓮ ꓠ ꓧꓪꓽ ꓚ ꓠꓬꓲ ꓟꓽ ꓥ ꓮꓸ ꓔꓳꓸ ꓝꓲ ꓠꓬꓲ ꓥ ꓟꓽ ꓥ ꓑꓮꓲ ꓡꓰ ꓟꓽ ꓛꓲ ꓕꓯ ꓠꓲꓹ ꓒꓴ ꓗꓹ ꓛꓲ ꓠꓲ ꓢꓴ ꓫꓵꓽ ꓤ ꓬꓰ-ꓢꓴ ꓔꓯ ꓡꓳꓸ ꓔꓬ ꓥ ꓐꓱ ꓫꓵ ꓟ ꓥ꓾ ꓩꓴ ꓠꓬ ꓥ ꓐꓱ ꓫꓵ꓾ ꓮꓽ ꓢꓳ ꓐ ꓠꓬ ꓧꓪ ꓚꓪ ꓥ ꓐꓱ ꓫꓵ꓿ ꓖꓳ ꓠꓬꓲ ꓕꓱ ꓡꓱ ꓟꓲ ꓠꓯ ꓡ ꓞꓳ ꓕꓲ ꓟꓲ ꓠꓯ ꓡꓱꓸ ꓕꓱ ꓡꓱ ꓠꓲꓹ ꓒꓴ ꓗꓹ ꓛꓲ ꓟ ꓕꓱ ꓟ ꓠꓽ ꓣꓳ ꓔꓯ ꓮ ꓐꓲ ꓕꓲ ꓣꓳ ꓖꓶ ꓡꓳ꓾ ꓚꓱꓹ ꓢꓲ ꓒꓽ ꓕꓲ ꓣꓳ ꓖꓶ ꓡꓳ꓾ ꓢꓯꓼ ꓟꓬ ꓝꓸ ꓖꓶ ꓢꓴ ꓪꓴ-ꓢ ꓡꓰ ꓟꓲ ꓠꓯ ꓗꓪ ꓝꓲ ꓩꓴ ꓡ ꓟ ꓑꓶꓸ ꓓꓴ ꓠꓬꓲ ꓠꓲꓹ ꓘꓪ ꓫꓵꓸ ꓟ ꓑꓶꓸ ꓓꓴ ꓠꓬꓲ ꓗꓹ ꓛꓲ ꓐꓯ ꓖꓴ ꓟꓽ ꓓ ꓟ ꓑꓶꓸ ꓓꓴ ꓠꓬꓲ ꓬꓲ ꓔꓯ ꓟꓲ ꓓꓳꓽ ꓖꓶ ꓫꓱꓸ ꓖꓶ ꓗꓷ ꓫꓵꓽ ꓥ ꓪ ꓐꓯ ꓟ ꓣꓳ ꓮ ꓡꓲ ꓕꓱ ꓥ ꓟꓲ ꓕꓽ ꓟꓲ ꓡꓰ ꓝꓲ ꓝꓮꓲ ꓬꓲ ꓩꓴ ꓢꓴ ꓕꓳ 2 ꓕꓱ 12 ꓝꓲꓸ ꓗꓪ ꓐꓰ 18 ꓝꓲꓸ ꓗꓪ ꓛꓲ ꓠꓬ ꓐꓹ ꓐ ꓪꓴ-ꓢ ꓟꓲꓽ ꓙꓬ ꓗꓪ ꓮꓽ ꓙꓵ ꓢꓴ ꓓꓴꓽ ꓡꓰ ꓓꓻ ꓟ ꓙꓵꓽ ꓪ ꓟꓶ ꓡꓰ ꓪ ꓕꓱ ꓡꓱ ꓐꓯ ꓦ꓿ ꓢꓲ ꓒꓽ ꓬꓰ-ꓢꓴ ꓙꓲ-ꓢꓴ ꓡꓰ ꓶꓼ ꓓꓳ ꓫꓱꓹ ꓓꓳ ꓟꓸ ꓟꓲ ꓚ ꓟ ꓘꓴꓽ ꓠꓯꓸꓼ ꓗꓪ ꓕꓲ ꓖ ꓡꓰ ꓕꓲ ꓖ ꓗꓪ ꓙꓲ ꓢꓲ ꓚ ꓖꓶ ꓟ ꓗꓪ ꓠꓴ ꓓꓵꓽ ꓙ ꓠꓬꓲ ꓥ꓿ ꓞꓳ ꓐꓳ ꓔꓯ ꓡꓰ ꓚ ꓖꓶ ꓟ ꓟꓽ ꓥ ꓥ꓿ ꓞꓳ ꓫꓸ ꓦꓲ ꓗꓪ ꓟꓲ ꓙꓲ ꓢꓲ ꓞꓳ ꓫꓸ ꓔꓬ ꓗꓪ ꓥ ꓟꓲ ꓟꓶꓽ ꓛꓲ ꓤ ꓛꓲ ꓔꓬ ꓗꓪ ꓥ ꓟꓲ ꓥꓳ ꓥ ꓬꓰ ꓟꓶꓽ ꓩꓴ ꓤ ꓩꓴ ꓔꓬ ꓗꓪ ꓥ ꓟꓲ ꓢꓲ ꓒꓽ ꓬꓰ-ꓢꓴ ꓙꓲ-ꓢꓴ ꓶꓼ ꓓꓳ ꓫꓱꓹ ꓓꓳ ꓚ ꓟ ꓚ ꓚ ꓡꓳ꓿ ꓟꓽ ꓐꓳ ꓠꓴ ꓠꓬꓲꓸ ꓠꓬꓲ ꓞꓳ ꓫꓸ ꓠꓯ ꓶꓼ ꓓꓳ ꓫꓱꓹ ꓓꓳ ꓚ ꓖꓶ ꓟ ꓗꓪ ꓐꓰ ꓠꓬꓲꓸ ꓠꓬꓲ ꓬꓰ-ꓢꓴ ꓟꓲ ꓠꓯ ꓗꓪ ꓦꓵꓻ ꓡ ꓗꓷ ꓟ ꓑꓶꓸ ꓓꓴ ꓬꓰ-ꓢꓴ ꓡꓰ ꓜꓲꓽ ꓟꓳꓼ ꓬꓰ ꓢꓲ ꓮꓽ ꓙꓵ ꓡꓱꓼ ꓧꓳꓹ ꓡꓰ ꓟ ꓑꓶꓸ ꓓꓴ ꓠꓬꓲ ꓣꓳ ꓠꓬ ꓠꓬꓲꓸ ꓠꓬꓲ ꓣꓳ ꓠꓬ ꓬꓲ ꓪꓴꓸ ꓠꓬ ꓐꓶꓽ ꓞꓳ ꓠꓬ ꓡꓰ ꓐꓯ ꓪꓴ-ꓢ ꓠꓯꓸ ꓗꓳꓹ ꓞꓹ ꓢꓴ ꓥꓳ꓿ ꓬꓲ-ꓢꓷ-ꓡꓰ ꓪꓴ-ꓢ ꓑ ꓫꓬꓼ ꓢꓲ ꓔ ꓟ ꓟꓽ ꓥ ꓥ꓿ ꓬꓲ-ꓢꓷ-ꓡꓰ ꓐꓴ ꓔꓯ ꓛꓲ ꓟꓶ ꓗꓪ ꓒꓬꓱ ꓡꓯ ꓟꓶ ꓗꓪ ꓔꓯ ꓤ ꓕꓲ ꓡꓰ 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 ꓬꓰ ꓞꓶꓽ ꓩ ꓥ ꓐꓱ ꓫꓵ꓿ ꓕꓯ ꓠꓬ ꓗꓪ ꓛꓲ ꓣꓳ ꓔꓯ ꓠꓲꓹ ꓒꓳꓹ ꓟ ꓚꓬꓹ ꓔ ꓥ꓿ ꓮꓸ ꓠꓽ ꓫꓱ ꓫꓱ ꓚꓬꓹ ꓔ ꓟ ꓐꓶꓽ ꓞꓳ ꓥ ꓟ ꓥ꓿ ꓖꓳ ꓡꓱ ꓥ ꓟꓲ ꓬꓰ-ꓢꓴ ꓙꓲ-ꓢꓴ ꓑꓶꓸ ꓓꓴ ꓠꓬꓲꓸ ꓠꓬꓲ ꓪꓴ-ꓢ ꓐꓰ ꓗꓳꓹ ꓞꓹ ꓟ ꓡ ꓞꓳ ꓥꓳ ꓡꓳꓸ ꓓꓴ ꓟꓽ ꓙꓳ ꓟ ꓪꓴ-ꓢ ꓟꓽ ꓙꓳ ꓢꓴ ꓥ ꓡ ꓐꓯ ꓟꓲ ꓬꓰ-ꓢꓴ ꓙꓲ-ꓢꓴ ꓬꓲ ꓫꓵꓽ ꓗꓪ ꓐꓰ ꓕꓲ ꓡꓰ ꓓꓻ ꓡꓰꓳ꓿ ꓕꓯ ꓥ ꓟ ꓥ꓿ ꓖꓳ ꓠꓬꓲ ꓬꓰ-ꓢꓴ ꓦꓵꓻ ꓡ ꓟ ꓕꓱ ꓟ ꓠꓬ ꓢ ꓘꓶꓽ ꓕꓲ ꓘꓶꓽ ꓗꓪ ꓠꓬ ꓪꓴ-ꓢ ꓐꓰ ꓟꓲ ꓠꓯ ꓡ ꓞꓳ ꓧꓳꓹ ꓡꓰ ꓠꓹ ꓟ ꓥ ꓡꓳ꓿ ꓮ ꓡꓲ ꓠꓲꓹ ꓘꓪ ꓫꓵ ꓓꓴ ꓥꓳ ꓟ ꓥ꓿ ꓖꓳ ꓡꓱ ꓠꓬꓲ ꓕꓱ ꓗꓪ ꓝꓳ ꓐꓴ ꓮ ꓡꓲ ꓐꓯ ꓠꓽ ꓢꓲ ꓒꓽ ꓬꓰ-ꓢꓴ ꓗꓪ ꓐꓰ ꓪꓴ-ꓢ ꓡꓰ ꓧꓳꓹ ꓡꓰ ꓝꓲ ꓠꓬꓲ ꓠꓬꓲꓸ ꓠꓬꓲ ꓬꓴ-ꓔ ꓡ ꓞꓳ ꓐꓰ ꓐꓶꓽ ꓞꓳ ꓠꓬꓲ ꓫꓵꓽ ꓟ ꓔꓯ ꓟꓲ ꓮ ꓟꓬ ꓫꓵꓽ ꓒꓬꓱꓼ ꓡ ꓝꓲ ꓐꓯ ꓕꓲ ꓫꓵꓽ ꓒꓬꓱꓼ ꓡ ꓝꓲ꓿ ꓠꓬꓲꓸ ꓠꓬꓲ ꓣꓳ ꓢꓲ ꓒꓽ ꓠꓯꓸꓼ ꓗꓪ ꓠꓬ ꓮꓽ ꓙꓵ ꓠꓬ ꓕꓲ ꓫꓵꓽ ꓡꓰ ꓥ ꓡꓳ꓿ ꓗꓹ ꓖꓶ ꓣꓳ ꓟꓲ ꓠꓯ ꓡ ꓞꓳ ꓟꓲ ꓠꓯ ꓕꓲ ꓒꓳꓹ ꓗꓪ ꓐꓯ ꓠꓬ ꓧꓪꓽ ꓫꓵꓹ ꓫꓵ ꓧꓪꓽ ꓠꓯꓹ ꓠꓯ ꓧꓪꓽ ꓒꓴ ꓒꓴ ꓙꓳˍ ꓥꓳ꓿ ꓖꓳ ꓡꓱ ꓟꓲ ꓙꓲ-ꓢꓴ ꓠꓯꓸꓼ ꓗꓪ ꓠꓬ ꓐꓱ ꓡꓯꓽ ꓘꓳ ꓓꓴ ꓒꓯꓽ ꓡꓯꓽ ꓘꓳ ꓓꓴ ꓟꓽ ꓙꓳ ꓡꓰꓳ꓿ ꓮꓽ ꓙꓵ ꓡꓱꓸꓼ ꓪꓴ-ꓢ ꓐꓰ ꓟꓲ ꓠꓯ ꓡ ꓞꓳ ꓠꓬ ꓧꓳꓹ ꓡꓰ ꓪ꓿ ꓖꓳ ꓡꓱ ꓠꓬꓲ ꓙꓲ-ꓢꓴ ꓡ ꓢꓲ ꓶꓼ ꓤ ꓗꓪ ꓔꓬ ꓟ ꓐꓶꓽ ꓞꓳ ꓐꓴ ꓔꓯˍ ꓟꓲ ꓑ ꓕꓲ ꓗꓪ ꓔꓬ ꓟ ꓬꓴ-ꓔ ꓡ ꓞꓳ ꓐꓴ ꓔꓯ ꓥ ꓟꓲ ꓧꓳꓹ ꓡꓰ ꓓꓴ ꓢꓲ ꓡꓲ ꓟ ꓓꓳꓽ ꓚ ꓟꓸ ꓖꓶ ꓡꓳ꓿ ꓖꓳ ꓕꓲ ꓝꓲꓸ ꓗꓪ ꓕꓱ ꓡꓱ ꓐꓯ ꓦ ꓪꓴ-ꓢ ꓐꓰ ꓣꓳ ꓶꓼ ꓤ ꓗꓷ ꓝꓸ ꓢꓴ ꓣꓳ ꓶꓼ ꓤ ꓔꓬ ꓢꓴ ꓖꓶ ꓐꓯ ꓡꓯ ꓟ ꓥ꓿ ꓬꓰ-ꓢꓴ ꓠꓬ ꓐꓱ ꓡꓱꓸ ꓦꓱꓽ ꓗꓪ ꓦꓱꓽ ꓡ ꓕꓯ ꓠꓬ ꓬꓴ-ꓔ ꓡ ꓞꓳ ꓐꓴ ꓠꓬ ꓑ ꓕꓲ ꓗꓪ ꓔꓬ ꓢꓴ ꓥꓳ꓿ ꓖꓳ ꓗꓷ ꓕꓲ ꓗꓪ ꓐꓯ ꓑ ꓕꓲ ꓗꓪ ꓔꓬ ꓢꓴ ꓶꓼ ꓤ ꓗꓪ ꓔꓬ ꓢꓴ ꓔꓯ ꓥ ꓟꓲ ꓬꓰ-ꓢꓴ ꓡꓰ ꓧꓳꓹ ꓡꓰ ꓓꓴ ꓥ ꓢꓲ ꓡꓲ ꓟ ꓓꓳ ꓔꓯ ꓖꓶ ꓡ ꓟ ꓑꓶꓸ ꓓꓴ ꓟꓲ ꓠꓯ ꓗꓪ ꓮꓸ ꓫꓵ ꓟꓶ ꓝꓲ ꓐꓯ ꓢꓲ ꓡꓲ ꓟ ꓟꓶ ꓝꓲ꓿ ꓠꓬꓲꓸ ꓠꓬꓲ ꓣꓳ ꓥꓳ ꓡꓳꓸ ꓓꓴ ꓟꓽ ꓙꓳ ꓪꓴ-ꓢ ꓟꓽ ꓙꓳˍ ꓟ ꓣꓳ ꓐꓶꓽ ꓞꓳ ꓡ ꓞꓳ ꓥ ꓡ ꓐꓯˍ ꓟꓲ ꓮꓽ ꓙꓵ ꓡꓱꓸꓼ ꓠꓬ ꓪꓴ-ꓢ ꓡꓰ ꓚꓰꓼ ꓔ ꓟ ꓡ ꓞꓳ ꓥ ꓟ ꓑꓶꓸ ꓓꓴ ꓮꓽ ꓙꓵ ꓡꓱꓸꓼ ꓔꓯ ꓒꓲꓼ ꓬꓰ ꓝꓲ ꓟꓽ ꓬꓯꓼ ꓠꓬꓲ ꓬꓲ ꓪꓴꓽ ꓟꓴꓽ ꓗꓪ ꓜꓽ ꓔꓲ ꓟꓲ ꓠꓯ ꓗꓪ ꓦꓵꓻ ꓡ ꓟ ꓟꓲ ꓠꓯ ꓗꓪ ꓝꓲ ꓩꓴ ꓡ ꓟ ꓠꓬ ꓣꓳ ꓔꓯ ꓚꓬꓴ ꓠꓹ ꓟ ꓣꓳ ꓔꓯ ꓫꓳꓹ ꓣꓳ ꓠꓹ ꓟ ꓥ ꓡꓳ꓿ ꓪꓴ-ꓢ ꓐꓰ ꓝꓮꓲ ꓡꓰ ꓐꓯ ꓕꓲ ꓧꓪꓹ ꓧꓳꓹ ꓡꓰ ꓠꓹ ꓟ ꓥꓳ꓿ ꓮ ꓡꓲ ꓠꓬꓲ ꓬꓰ-ꓢꓴ ꓡꓰ ꓡꓰ ꓐꓯ ꓮꓽ ꓙꓵ ꓡꓱꓸꓼ ꓥꓪ ꓬꓲ ꓓꓳ ꓡꓰꓳ ꓕꓱ ꓡꓱ ꓐꓯ ꓔꓬ ꓠꓲꓹ ꓗꓪ ꓫꓵꓻ ꓓꓴ ꓓꓽ ꓟ ꓥꓳ ꓟ ꓥ꓿ ꓝꓮꓲ ꓟꓽ ꓞꓲ ꓣꓳ ꓟ ꓕꓳ ꓡꓲ ꓕꓱ ꓗꓪ 25 ꓝꓲ ꓗꓪ ꓟꓲ ꓖꓳ ꓡꓱ ꓐꓯ ꓔ ꓥ꓿ ꓣꓳ ꓪꓴ-ꓢ ꓐꓰ ꓧꓳꓽ ꓡꓰ ꓠꓹ ꓟ ꓬꓰ-ꓢꓴ ꓙꓲ-ꓢꓴ ꓔꓯ ꓮ ꓡꓲ ꓐꓯ ꓕꓲ ꓧꓪꓹ ꓫꓵꓻ ꓢꓲ ꓢꓲ ꓠꓬꓲ ꓢꓯꓼ ꓡ ꓝꓲꓳ꓿ ꓖꓳ ꓗꓪ ꓥ ꓕꓱ ꓡꓱ ꓐꓯ ꓦ ꓥ꓿ ꓖꓳ ꓐꓳ ꓠꓬꓲ ꓠꓬꓲ ꓫꓬꓹ ꓧꓪ ꓤ ꓐꓴ ꓞꓳ ꓫꓵꓽ ꓞꓳ ꓙꓲꓽ ꓮ ꓡꓲ ꓕꓲ ꓣꓳ ꓥ ꓟꓲ ꓪꓴ-ꓢ ꓟꓲꓽ ꓙꓬ ꓗꓪ ꓓꓵꓽ ꓙꓰ ꓓꓻ ꓟ ꓙꓵꓽ ꓪ ꓓꓻ ꓟ ꓣꓳ ꓟꓶ ꓡꓰ ꓟ ꓑꓶꓸ ꓓꓴ ꓠꓬꓲꓸ ꓠꓬꓲ ꓣꓳ ꓘꓷ-ꓢꓲ-ꓟ-ꓢꓲ ꓑꓮꓲ ꓬꓰˍ ꓟ ꓬꓰ-ꓢꓴ ꓦꓵꓻ ꓑꓮꓲ ꓬꓰˍ ꓟ ꓕꓱ ꓟ ꓑꓶꓸ ꓓꓴ ꓥꓳ꓿ ꓝꓮꓲ ꓕꓲ ꓟ ꓠꓬ ꓣꓳ ꓘꓷ-ꓢꓲ-ꓟ-ꓢꓲ ꓬꓰˍ ꓟ ꓬꓰ-ꓢꓴ ꓦꓵꓻ ꓑꓮꓲ ꓬꓰˍ ꓟ ꓮꓸ ꓫꓵ ꓑꓶꓸ ꓓꓴ ꓥ꓾ ꓮꓸ ꓫꓵ ꓑꓶꓸ ꓓꓴ ꓬꓰ꓿ ꓬꓰ-ꓢꓴ ꓟꓲ ꓠꓯ ꓗꓪ ꓢꓷ ꓡ ꓟ ꓬꓰ-ꓢꓴ ꓟꓲ ꓠꓯ ꓗꓪ ꓣꓳ ꓐꓱ ꓦꓵꓻ ꓡ ꓟ ꓠꓯ ꓚꓲ ꓟꓶ ꓓꓴ ꓑꓮꓲ ꓓꓽ ꓟ ꓬꓰˍ ꓟ ꓟꓲ ꓥ ꓪ꓿ ꓖꓳ ꓟ ꓐꓴ ꓠꓬꓲ ꓣꓳ ꓠꓬꓲꓸ ꓠꓬꓲ ꓟꓶ ꓘꓶꓽ ꓗꓪ ꓬꓰ-ꓢꓴ ꓦꓵꓻ ꓡ ꓟ ꓔꓶ ꓙꓱꓼ ꓐꓯ ꓢꓲ ꓣꓳ ꓢ ꓟ ꓢꓳ ꓗꓷꓳ꓿ ꓬꓲ ꓪꓴꓸ ꓕꓲ ꓟ ꓠꓬ ꓗꓹ ꓛꓲ ꓟ ꓓꓳ ꓚ ꓖꓶ ꓠꓹ ꓟ ꓬꓰ-ꓢꓴ ꓦꓵꓻ ꓡ ꓗꓷ ꓟ ꓥꓳ꓿ ꓠꓬꓲ ꓟ ꓕꓲ ꓟ ꓠꓬ ꓟꓲ ꓠꓯ ꓞꓳ ꓤ ꓮꓽ ꓛꓲ ꓢꓴ ꓔꓯ ꓢꓯꓸ ꓟꓬ ꓝꓸ ꓖꓶ ꓠꓹ ꓟ ꓥꓳ꓿ ꓢ ꓟ ꓕꓲ ꓟ ꓠꓬ ꓪꓴ-ꓢ ꓐꓰ ꓟꓲ ꓠꓯ ꓡ ꓞꓳ ꓮꓽ ꓙꓵ ꓡꓱꓸꓼ ꓧꓳꓽ ꓡꓰ ꓠꓹ ꓟ ꓬꓰ-ꓢꓴ ꓟꓲ ꓠꓯ ꓗꓪ ꓦꓵꓻ ꓡ ꓗꓷ ꓟ ꓥꓳ꓿ ꓖꓳ ꓟ ꓑꓶꓸ ꓓꓴ ꓠꓬꓲ ꓟꓯ-ꓡꓲ ꓘꓷ-ꓢꓲ-ꓟ-ꓢꓲ ꓬꓰ-ꓢꓴ ꓦꓵꓻ ꓑꓮꓲ ꓒꓬꓱꓼ ꓡ ꓟ ꓥ ꓟꓲ ꓬꓰ-ꓢꓴ ꓟꓲ ꓠꓯ ꓗꓪ ꓦꓵꓻ ꓡ ꓟ ꓑꓶꓸ ꓓꓴ ꓥꓳ꓿ ꓝꓮꓲ ꓟꓽ ꓞꓲ ꓬꓰ-ꓢꓴ ꓟꓲ ꓠꓯ ꓗꓪ ꓦꓵꓻ ꓡ ꓟ ꓬꓲ ꓦꓵꓻ ꓦꓬꓼ ꓠꓬꓲ ꓬꓰˍ ꓟ ꓡꓰ ꓐꓰ ꓣꓳ ꓬꓰ ꓔꓬ ꓟ ꓥ ꓪ꓿ ꓮ ꓠꓬꓲ ꓣꓳ ꓐꓱ ꓶ ꓕꓲ ꓘꓶꓸ ꓛꓲ ꓥꓳ ꓙꓲ ꓖꓴ ꓙꓳˍ ꓟ ꓣꓳ ꓐꓱ ꓶ ꓟꓬꓱꓽ ꓓꓽ ꓟ ꓬꓲ ꓶ ꓡ ꓢꓴ ꓣꓳ ꓐꓹ ꓐ ꓪꓴ-ꓢ ꓔꓯ ꓣꓳ ꓢꓲ ꓒꓽ ꓬꓰ-ꓢꓴ ꓔꓯ ꓪꓴ-ꓢ ꓬꓲ ꓮ ꓐꓲ ꓞꓳ ꓫꓵꓽ ꓤ ꓔꓯ ꓕꓲ ꓣꓳ ꓡꓰ ꓕꓲ ꓣꓳ ꓣꓳ ꓫꓱꓸ ꓖꓶ ꓓꓳꓹ ꓟꓳꓻ ꓓꓴ ꓙꓰ ꓡꓯ꓿ ꓮꓽ ꓙꓵ ꓢꓴ ꓠꓬꓲꓸ ꓠꓬꓲ ꓑ ꓙꓽ ꓢꓴ ꓥ ꓕ ꓑꓳꓸ ꓪꓴ-ꓢ ꓗꓪ ꓐꓰ ꓡꓻˍ ꓟ ꓠꓲꓹ ꓒꓴ ꓗꓹ ꓛꓲˍ ꓟ ꓢꓲ ꓡꓲ ꓟ ꓣꓳ ꓮꓽ ꓙꓵ ꓔꓯ ꓢꓴ ꓗꓪ ꓙꓳ ꓝꓲ ꓮꓽ ꓘꓶꓻ ꓫꓸ ꓟꓳ ꓪ꓿